ꓮ ꓟꓶ ꓣꓳ ꓶ ꓕꓳ ꓶ ꓔꓯ ꓢꓳ ꓚ ꓙꓬ ꓥꓳ꓿ 2 ꓕꓱ 18 ꓗꓪ ꓐꓰ 29 ꓗꓪ ꓕꓱ ꓡꓱ ꓐꓯ ꓔ ꓥ꓿ ꓬꓲ ꓕꓲ ꓟꓳ ꓠꓬ ꓫꓬꓹ ꓓꓻ ꓡꓰˍ ꓟ ꓙꓲ ꓕꓱ ꓡꓱ ꓐꓯ ꓗꓷ ꓔ꓿ ꓫꓬꓹ ꓓꓻ ꓡꓰˍ ꓟ ꓙꓲ ꓕꓱ ꓟ ꓠꓬ ꓕꓲ ꓜꓴ ꓡꓱꓸꓼ ꓓꓵꓽ ꓙꓽ ꓡꓲꓼ ꓡ ꓢꓲ ꓘꓴꓻ ꓓꓰꓽˍ ꓕꓯ ꓪꓴ-ꓢ ꓡꓰ ꓓꓽ ꓔꓳˍ ꓥꓳ ꓓꓴ꓿ ꓪꓴ-ꓢ ꓡꓰ ꓓꓽ ꓔꓳ ꓢꓲ ꓠꓬꓲ ꓐꓬ ꓡꓰ ꓝꓲˍ ꓟ ꓗꓪ ꓐꓰ ꓚꓬꓴ ꓙˍ ꓥꓳ ꓕꓱ ꓡꓱ ꓐꓯ ꓔ ꓥ꓿ ꓟꓶꓽ ꓦ ꓦ ꓡ ꓝꓲ ꓢꓲ ꓠꓬꓲ ꓶꓼ ꓤ ꓫꓱꓸ ꓤ ꓡꓴꓽ ꓖꓶˍ ꓥꓳ꓿ ꓢꓲꓹ ꓜꓲ ꓡꓳ ꓜꓲ ꓣꓱꓻ ꓡ ꓝꓲˍ ꓥꓳ꓿ ꓟꓳꓽ ꓤ ꓫꓱꓸ ꓤ ꓣꓱꓻ ꓡ ꓝꓲˍ ꓥꓳ꓿ ꓢꓶꓹ ꓢꓶ ꓡꓳ ꓢꓶ ꓓꓱꓼ ꓡ ꓝꓲˍ ꓥꓳ꓿ ꓖꓳ ꓡꓱ ꓠꓬ ꓑ ꓫꓬꓼ ꓐꓴ ꓔꓯ ꓶꓼ ꓫꓬꓹ ꓓꓴ ꓙꓳ ꓡꓰ ꓝꓲˍ ꓥꓳ꓿ ꓖꓳ ꓡꓱ ꓠꓬ ꓑ ꓫꓬꓼ ꓐꓴ ꓠꓬ ꓠꓲꓹ ꓒꓴˍ ꓥꓳ ꓐꓯˍ ꓟ ꓥ ꓡꓳ꓿ ꓖꓳ ꓡꓱ ꓠꓬ ꓪꓴꓸ ꓕꓲ ꓫꓵꓽ ꓗꓪ 2 ꓕꓱ 18 ꓗꓪ ꓐꓰ 22 ꓝꓲꓸ ꓗꓪ ꓛꓲ ꓡꓳꓸ ꓠꓬꓲ ꓕꓯ ꓚꓬ ꓑꓴ ꓜꓴ ꓔꓯ ꓖꓼ ꓦ ꓗꓷ ꓥꓳ꓿ ꓐꓬ ꓡꓰ ꓝꓲ ꓓꓴ ꓬꓲ ꓜꓴ ꓪꓴ-ꓢ ꓡꓰ ꓝꓲ ꓩꓴ ꓡ ꓟ ꓕꓱ ꓟ ꓔꓯ ꓪꓴ-ꓢ ꓡꓰ ꓖꓼ ꓦ ꓗꓷ ꓥꓳ ꓕꓱ ꓡꓱ ꓐꓯˍ ꓡꓳ꓿ ꓬꓲ ꓧꓳꓽ ꓧꓪ ꓡꓰ ꓬꓲ ꓟꓵꓽ ꓗꓪ ꓐꓰ ꓬꓲ ꓑ ꓫꓬꓼ ꓐꓴ ꓔꓯ ꓫꓱꓸ ꓤ ꓥꓳ ꓣꓳ ꓥ꓿ ꓬꓲ ꓟꓵꓽ ꓗꓪ ꓐꓰ ꓬꓲ ꓑ ꓫꓬꓼ ꓐꓴ ꓔꓯ ꓫꓱꓸ ꓤ ꓕꓯ ꓬꓲ ꓑ ꓫꓬꓼ ꓐꓴ ꓔꓯ ꓫꓱꓸ ꓤ ꓟ ꓑꓶꓸ ꓓꓴ ꓬꓲ ꓪꓽ ꓓꓵꓽ ꓙ ꓒꓳꓹ ꓡꓰ ꓡ ꓕꓯ ꓬꓲ ꓧꓳꓽ ꓪ ꓔꓯ ꓧꓪ ꓡ ꓕꓯ ꓪꓴ-ꓢ ꓫꓱꓸ ꓤ ꓟ ꓑꓶꓸ ꓓꓴ 2 ꓕꓱ 20 ꓝꓲꓸ ꓗꓪ ꓐꓯ ꓕꓯ ꓚꓬ ꓑꓴ ꓜꓴ ꓔꓯ ꓖꓼ ꓦ ꓗꓷ ꓥꓳ ꓓꓴ꓿ ꓚꓬ ꓑꓴ ꓜꓴ ꓠꓬ ꓮ ꓟꓬ ꓛꓲ ꓙꓳ ꓥ ꓟꓲ ꓪꓴ-ꓢ ꓡꓰ ꓓꓰꓹ ꓡꓰ ꓖꓼ ꓦ ꓗꓷ ꓥꓳ꓿ ꓮꓽ ꓙꓵ ꓖꓼ ꓩꓴ ꓗꓷ ꓥꓳ ꓕꓱ ꓡꓱ ꓐꓯˍ ꓟ ꓥ ꓡꓳ꓿ ꓝꓮꓲ ꓠꓬ 2 ꓕꓱ 19 ꓝꓲꓸ ꓗꓪ ꓐꓯˍ ꓟ ꓠꓬ ꓬꓲ ꓪꓽ ꓣꓱꓽ ꓬꓯꓼˍ ꓟ ꓜꓽ ꓪꓳꓽ ꓡꓳ ꓪꓳꓽ ꓐꓰ ꓛꓱꓼ ꓡꓱꓼ ꓙꓲ ꓐꓰ ꓮꓽ ꓛꓬ ꓜꓲ ꓮꓽ ꓛꓬ ꓞꓶ ꓕꓱ ꓡꓱ ꓙꓳ ꓡ ꓝꓲˍ ꓥꓳ ꓓꓴ꓿ ꓖꓳ ꓡꓱ ꓠꓬ ꓪꓴ-ꓢ ꓡꓰ ꓚꓬ ꓑꓴ ꓜꓴ ꓔꓯ ꓖꓼ ꓩꓴ ꓔꓯ ꓜꓽ ꓪꓳꓽ ꓡꓳ ꓪꓳꓽ ꓔꓯ ꓐꓬ ꓡꓰ ꓝꓲ ꓢꓴ ꓟꓽ ꓙꓳ ꓡꓰꓳ꓿ ꓢꓲꓹ ꓜꓲ ꓡꓳ ꓜꓲ ꓔꓯ ꓐꓬ ꓡꓰ ꓝꓲ ꓢꓴ ꓟꓽ ꓙꓳ ꓡꓰꓳ꓿ ꓮꓽ ꓛꓬ ꓜꓲ ꓘꓶꓽ ꓢꓶꓽ ꓜꓲ ꓔꓯ ꓐꓬ ꓡꓰ ꓝꓲ ꓢꓴ ꓟꓽ ꓙꓳ ꓡꓰ ꓕꓯ ꓜꓽ ꓪꓳꓽ ꓡꓳ ꓪꓳꓽ ꓣꓱꓻ ꓡ ꓥꓳ꓿ ꓜꓽ ꓪꓳꓽ ꓡꓳ ꓪꓳꓽ ꓙꓳˍ ꓟ ꓡꓰ ꓟꓽ ꓞꓲ ꓮꓽ ꓛꓬ ꓞꓶˍ ꓟꓲ ꓙꓳˍ ꓥꓳ ꓕꓱ ꓡꓱ ꓐꓯˍ ꓟ ꓥ ꓡꓳ ꓥ꓿ ꓝꓮꓲ ꓕꓲ ꓘꓶꓽ ꓠꓬ 2 ꓕꓱ 19 ꓗꓪ ꓝꓮꓲ ꓕꓲ ꓘꓶꓽ ꓐꓯ ꓔ ꓟ ꓠꓬ ꓬꓲ ꓪꓽ ꓶꓼ ꓓꓲꓽ ꓘꓶꓽ ꓔꓯ ꓪꓴ-ꓢ ꓓꓽ ꓔꓳꓹ ꓖꓶˍ ꓥꓳ ꓕꓱ ꓡꓱ ꓐꓯˍ ꓥ꓿ ꓚꓬ ꓑꓴ ꓖꓼ ꓦ ꓗꓷˍ ꓟ ꓜꓽ ꓪꓳꓽ ꓡꓳ ꓪꓳꓽ ꓣꓱꓻ ꓡ ꓝꓲˍ ꓟ ꓮꓽ ꓛꓬ ꓞꓲ ꓙꓳ ꓡ ꓝꓲˍ ꓟ ꓕꓱ ꓟ ꓠꓬ ꓪꓽ ꓘꓴ ꓘꓶꓽ ꓔꓯ ꓶꓼ ꓓꓲꓽ ꓘꓶꓽ ꓔꓯ ꓪꓴ-ꓢ ꓓꓽ ꓔꓳꓹ ꓟ ꓑꓶꓸ ꓓꓴ ꓥ ꓡꓳ꓿ ꓬꓲ ꓜꓴꓻ ꓜꓲꓼ ꓡꓯꓽ ꓘꓳ ꓢꓲ ꓪꓽ ꓘꓴˍ ꓟ ꓑꓶꓸ ꓓꓴ꓾ ꓶꓼ ꓓꓲꓽˍ ꓟ ꓑꓶꓸ ꓓꓴ꓾ ꓠꓲꓹ ꓟ ꓡꓶꓸˍ ꓟ ꓑꓶꓸ ꓓꓴ꓾ ꓓꓵꓽ ꓙ ꓒꓳꓹ ꓡꓰ ꓡ ꓟ ꓑꓶꓸ ꓓꓴ ꓪꓴ-ꓢ ꓡꓰ ꓓꓽ ꓔꓳꓹ ꓖꓶˍ ꓟ ꓥ ꓡꓳ꓿ ꓖꓳ ꓡꓱ ꓠꓬꓲ ꓣꓳ ꓠꓲꓹ ꓟ ꓗꓪ ꓚꓵ ꓔ ꓟ ꓙꓳ ꓢꓲ ꓠꓬꓲ ꓓꓵꓽ ꓙ ꓒꓳꓹ ꓡꓰ ꓡ ꓟ ꓟꓽ ꓙꓳ ꓙꓳ꓾ ꓠꓲꓹ ꓟ ꓡꓶꓸ ꓟ ꓟꓽ ꓙꓳ ꓙꓳ꓾ ꓶꓻ ꓓꓰꓽ ꓪꓽ ꓘꓴ ꓪꓴ-ꓢ ꓔꓯ ꓓꓰꓽ ꓬꓰ ꓐ ꓠꓬ ꓪꓴ-ꓢ ꓡꓰ ꓐꓽ ꓓ ꓔꓳꓹ ꓖꓶ ꓐꓯˍ ꓟ ꓕꓲ ꓡꓰˍ ꓥꓳ꓿ ꓖꓳ ꓡꓱ ꓥ ꓟ ꓬꓲ ꓑ ꓫꓬꓼ ꓐꓴ ꓓꓵꓽ ꓙ ꓒꓳꓹ ꓡꓰ ꓡ ꓢꓲ ꓠꓬꓲ ꓕꓲ ꓠꓲꓹ ꓕꓲ ꓪꓽ ꓜꓲ ꓡꓯꓽ ꓘꓳ ꓠꓬꓲ ꓕꓱ ꓡꓱ ꓶꓻ ꓓꓰꓽ ꓪꓽ ꓘꓴˍ ꓔꓯ ꓪꓴ-ꓢ ꓡꓰ ꓬꓲ ꓪꓽ ꓓꓰꓽˍ ꓟ ꓔꓯ ꓪꓴ-ꓢ ꓡꓰ ꓓꓽ ꓔꓳꓹ ꓖꓶ ꓢꓲ ꓠꓬꓲ ꓬꓲ ꓪꓽ ꓣꓱꓽ ꓬꓯꓼˍ ꓟ ꓟꓲ ꓪꓴ-ꓢ ꓡꓰ ꓖꓶ ꓢꓲ ꓠꓬꓲ ꓜꓽ ꓪꓴꓽ ꓡꓳ ꓪꓴꓽ ꓔꓯ ꓙꓰ ꓡ ꓝꓲˍ ꓥꓳ ꓕꓱ ꓡꓱ ꓐꓯˍ ꓟ ꓥ ꓡꓳ꓿ ꓖꓳ ꓡꓱ ꓠꓬ ꓪꓴ-ꓢ ꓡꓰ ꓜꓽ ꓪꓴꓽ ꓡꓳ ꓪꓴꓽ ꓔꓯ ꓙꓰ ꓡ ꓝꓲ ꓚꓬ ꓑꓴ ꓜꓴ ꓔꓯ ꓖꓼ ꓦ ꓗꓷ ꓕꓱ ꓡꓱ ꓢꓲ ꓠꓬꓲ ꓠꓲꓹ ꓟ ꓡꓶꓸ ꓢꓲ ꓓꓰꓽˍ ꓟ ꓗꓪ ꓐꓰ ꓪꓴ-ꓢ ꓠꓲꓹ ꓒꓴ ꓡꓰ ꓕꓯ ꓚꓬ ꓑꓴ ꓜꓴ ꓔꓯ ꓖꓼ ꓦ ꓗꓷˍ ꓟ ꓡꓰ ꓟꓽ ꓞꓲ ꓬꓲ ꓪꓽ ꓣꓱꓽ ꓬꓯꓼˍ ꓟ ꓜꓽ ꓪꓴꓽ ꓡꓳ ꓪꓴꓽ ꓛꓱꓼ ꓡꓱꓼ ꓢꓶꓽ ꓮꓽ ꓛꓬ ꓢꓲꓽ ꓙꓳ ꓡ ꓝꓲˍ ꓟ ꓡꓰ ꓟꓽ ꓢꓲ ꓪꓽ ꓘꓴ ꓶꓼ ꓓꓰꓽ ꓘꓶꓽ ꓔꓯ ꓪꓴ-ꓢ ꓡꓰ ꓓꓽ ꓔꓳꓹ ꓖꓶˍ ꓟ ꓡꓰ ꓟꓽ ꓞꓲ ꓠꓬꓲꓽ ꓕꓱ 21 22 ꓗꓪ ꓠꓬ ꓟꓵꓽ ꓔꓯ ꓫꓬꓹ ꓓꓻ ꓡꓰ ꓝꓲˍ ꓥꓳ ꓓꓴ꓿ ꓟꓵꓽ ꓬꓲ ꓙꓳ ꓙꓳ ꓡꓰ ꓟ ꓟꓶꓽ ꓦ ꓟꓽ ꓦ ꓢꓲ ꓠꓬꓲ ꓜꓽ ꓪꓴꓽ ꓡꓳ ꓪꓴꓽ ꓟꓽ ꓙꓳ ꓗꓷ ꓡꓰ ꓟ ꓕꓱ ꓟ ꓔꓯ ꓪꓴ-ꓢ ꓡꓰ ꓫꓬꓹ ꓓꓻ ꓡꓰ ꓝꓲ ꓢꓲ ꓠꓬꓲ ꓢꓷꓹ ꓢꓶꓽ ꓡꓳ ꓢꓶꓽ ꓓꓱꓼ ꓡ ꓝꓲˍ ꓥꓳ ꓕꓱ ꓡꓱ ꓐꓯ ꓔ ꓥ꓿ ꓖꓳ ꓡꓱ ꓠꓬ ꓪꓴ-ꓢ ꓡꓰ ꓫꓬꓹ ꓓꓻ ꓡꓰ ꓝꓲˍ ꓟ ꓕꓱ ꓟ ꓠꓬ ꓣꓳ ꓛꓬꓻ ꓖꓴ ꓔꓯ ꓬꓲꓸ ꓢꓲ ꓠꓬꓲ ꓪꓴ-ꓢ ꓔꓯ ꓶꓼ ꓓꓰꓽ ꓪꓽ ꓘꓴˍ ꓔꓯ ꓪꓴ-ꓢ ꓡꓰ ꓐꓬ ꓡꓰ ꓓꓴ ꓕꓱ ꓟ ꓔꓯ ꓶꓼ ꓤ ꓫꓱꓹ ꓤ ꓑꓶꓸ ꓡꓰ ꓝꓲˍ ꓟ ꓔꓯ ꓐꓯˍ ꓟ ꓥ ꓡꓳ꓿ ꓖꓳ ꓡꓱ ꓠꓬꓲ ꓕꓱ 23 ꓗꓪ ꓐꓰ 27 ꓗꓪ ꓑ ꓫꓬꓼ ꓐꓴ ꓠꓬ ꓠꓲꓹ ꓒꓴˍ ꓟ ꓟꓶˍ ꓥꓳ ꓓꓴ꓿ ꓮꓸ ꓫꓵ ꓑꓶꓸ ꓓꓴ ꓠꓲꓹ ꓒꓴ ꓡꓰˍ ꓥ ꓐꓯ ꓕꓯ ꓠꓬꓲ ꓕꓱ 23 ꓝꓲ ꓗꓪ ꓡꓳꓸ ꓠꓬꓲ ꓕꓯ ꓔꓱꓹ ꓜꓳꓽ ꓢꓴ ꓪꓴ-ꓢ ꓡꓰ ꓬꓲ ꓙꓬ ꓟ ꓔ ꓟ ꓡꓰ ꓐꓰ ꓬꓲ ꓝꓲꓸ ꓗꓪ ꓟꓶꓽ ꓦ ꓪꓴꓸ ꓦ ꓖꓶ ꓡ ꓥꓳ꓾ ꓟꓶꓽ ꓦ ꓡꓶꓻˍ ꓟꓲ ꓦ ꓖꓶ ꓡ ꓥꓳ ꓓꓴ꓿ ꓮ ꓕꓯ ꓟꓶꓽ ꓦ ꓦ ꓡ ꓕꓯ ꓜꓽ ꓪꓴꓽ ꓡꓳ ꓪꓴꓽ ꓙꓳ ꓡ ꓟꓵꓽ ꓬꓲ ꓙꓳ ꓙꓳ ꓡꓰ ꓟ ꓔꓯ ꓒ ꓡꓰ ꓝꓲ ꓢꓲ ꓠꓬꓲ ꓜꓽ ꓪꓴꓽ ꓡꓳ ꓪꓴꓽ ꓣꓱꓻ ꓡ ꓝꓲ ꓢꓲ ꓜꓲ ꓡꓳ ꓜꓲ ꓣꓱꓻ ꓡ ꓝꓲˍ ꓟ ꓑꓶꓸ ꓓꓴ ꓜꓽ ꓪꓴꓽ ꓡꓳ ꓪꓴꓽ ꓬꓲ ꓫꓵꓽ ꓬꓲ ꓙꓲꓽ ꓙꓳ ꓡ ꓕꓯ ꓑ ꓫꓬꓼ ꓐꓴ ꓠꓬ ꓠꓲꓹ ꓒꓴˍ ꓟ ꓦꓬꓼ ꓠꓬꓲ ꓘꓴꓻ ꓣꓴ ꓟꓶˍ ꓥꓳ꓿ ꓕꓱ ꓟ ꓠꓬ ꓟꓶꓽ ꓦ ꓦ ꓟ ꓗꓪ ꓐꓰ ꓜꓽ ꓪꓴꓽ ꓡꓳ ꓪꓴꓽ ꓘꓴꓻ ꓣꓴ ꓟꓶˍ ꓟ ꓠꓬ ꓶꓼ ꓤ ꓫꓱꓸ ꓤ ꓘꓴꓻ ꓣꓴ ꓟꓶˍ ꓟ ꓔꓯ ꓔꓯꓹ ꓔ ꓟ ꓥ ꓡꓳ꓿ ꓟꓶꓽ ꓦ ꓦ ꓡ ꓟ ꓑꓶꓸ ꓓꓴ ꓪꓽ ꓶꓼ ꓤ ꓫꓱꓸ ꓤ ꓘꓴꓻ ꓣꓴ ꓟꓶˍ ꓟ ꓔꓯ ꓡꓲ ꓘꓶꓽ ꓥꓪꓽ ꓘꓶꓽ ꓗꓪ ꓐꓰ ꓕꓱ ꓡꓱ ꓐꓯ ꓔ ꓥ꓿ ꓬꓲ ꓪꓴꓸ ꓕꓲ ꓫꓵꓽ ꓠꓬ ꓜꓽ ꓪꓴꓽ ꓡꓳ ꓪꓴꓽ ꓐꓲ ꓡꓰˍ ꓥꓳ꓿ ꓮ ꓡꓲ ꓗꓪ ꓔꓶˍ ꓟꓲ ꓜꓽ ꓪꓴꓽ ꓡꓳ ꓪꓴꓽ ꓙꓳ ꓡꓰ꓾ ꓮ ꓡꓲ ꓗꓪ ꓔꓶˍ ꓟꓲ ꓜꓽ ꓪꓴꓽ ꓡꓳ ꓪꓴꓽ ꓣꓱꓻ ꓡ ꓓꓱꓼ ꓡ ꓕꓱ ꓡꓱ ꓗꓷ ꓢꓲ ꓜꓽ ꓪꓴꓽ ꓡꓳ ꓪꓴꓽ ꓐꓲ ꓡꓰˍ ꓥꓳ ꓙꓳ꓿ ꓠꓬꓲ ꓫꓵꓽ ꓕꓲ ꓫꓵꓽ ꓗꓪ ꓠꓬ ꓛꓱꓼ ꓡꓱꓼ ꓢꓶꓽ ꓐꓲ ꓡꓰˍ ꓥꓳ꓿ ꓛꓱꓼ ꓡꓱꓼ ꓚ ꓗꓪ ꓜꓽ ꓢꓴ ꓓꓳ ꓢꓴ ꓐꓬ ꓡꓰ ꓝꓲ ꓢꓴ ꓐꓶꓽ ꓓꓰ ꓡꓯꓹ ꓓꓰ ꓖꓳ ꓟ ꓟꓽ ꓙꓳ ꓡꓰ ꓟ ꓑꓶꓸ ꓓꓴ ꓛꓱꓼ ꓡꓱꓼ ꓢꓶꓽ ꓓꓱꓼ ꓡ ꓢꓲ ꓠꓬꓲ ꓛꓱꓼ ꓡꓱꓼ ꓚ ꓗꓪ ꓠꓬ ꓛꓱꓼ ꓡꓱꓼ ꓢꓶꓽ ꓐꓲ ꓡ ꓥꓳ ꓕꓱ ꓡꓱ ꓐꓯˍ ꓥ꓿ ꓢ ꓫꓵꓽ ꓕꓲ ꓫꓵꓽ ꓗꓪ ꓠꓬ ꓮꓽ ꓛꓬ ꓢꓶꓽ ꓐꓲ ꓡ ꓥꓳ ꓙꓳ꓿ ꓮꓽ ꓛꓬ ꓜꓲ ꓔꓯˍ ꓟꓲ ꓮꓽ ꓛꓬ ꓒꓬꓽ ꓔꓯˍ ꓟꓲ ꓜꓽ ꓢꓴ ꓖꓳ ꓟ ꓟꓽ ꓙꓳ ꓡꓰ ꓕꓯ ꓟꓶꓽ ꓦ ꓦ ꓡ ꓟ ꓑꓶꓸ ꓓꓴ ꓮꓽ ꓛꓬ ꓜꓲ ꓗꓪˍ ꓟꓲ ꓮꓽ ꓛꓬ ꓢꓶꓽ ꓓꓱꓼ ꓡ ꓢꓲ ꓠꓬꓲ ꓮꓽ ꓛꓬ ꓢꓶꓽ ꓡꓰ ꓐꓲ ꓡ ꓥꓳ ꓕꓱ ꓡꓱ ꓐꓯ ꓔ ꓥ꓿ ꓝꓮꓲ ꓡꓲ ꓫꓵꓽ ꓕꓲ ꓫꓵꓽ ꓗꓪ ꓐꓯ ꓔ ꓟ ꓠꓬ ꓚ ꓑꓴ ꓡꓰ ꓜꓽ ꓖꓴ ꓡꓰ ꓟ ꓮꓽ ꓙꓵ ꓡꓲ ꓟꓶ ꓡꓰꓳ ꓙꓳ꓿ ꓚ ꓑꓴ ꓡꓰ ꓜꓽ ꓗꓷ ꓟ ꓜꓽ ꓪꓳꓽ ꓡꓳ ꓪꓳꓽ ꓐꓬ ꓡꓰ ꓟ ꓖꓳ ꓟ ꓬꓲ ꓛꓵ ꓪꓴ-ꓢ ꓡꓰ ꓶꓻ ꓤ ꓫꓱꓹ ꓤ ꓡꓴꓽ ꓖꓶˍ ꓟ ꓗꓪ ꓐꓰ ꓡꓲ ꓟꓶ ꓡꓰꓳ ꓕꓱ ꓡꓱ ꓐꓯˍ ꓥ꓿ ꓮꓸ ꓫꓵ ꓑꓶꓸ ꓓꓴ ꓐꓯ ꓠꓬ ꓠꓲꓹ ꓟ ꓡꓶꓸ ꓢꓲ ꓠꓬꓲ ꓪꓴ-ꓢ ꓔꓯ ꓶꓼ ꓓꓰꓽ ꓪꓽ ꓘꓴˍ ꓟ ꓑꓶꓸ ꓓꓴ ꓥ ꓡꓳ꓿ ꓥꓪ ꓫꓵꓽ ꓕꓲ ꓫꓵꓽ ꓗꓪ ꓐꓯ ꓔ ꓟ ꓠꓬ ꓜꓽ ꓐꓳ ꓓꓳ ꓐꓳ ꓡꓰ ꓢꓲ ꓠꓬꓲ ꓠꓲꓹ ꓘꓪꓽ ꓫꓵ ꓡꓰꓳ ꓓꓴ꓿ ꓧꓶꓸ ꓕꓯ ꓟ ꓦꓬꓼ ꓠꓬꓲ ꓗꓪ ꓟꓶꓼ ꓔꓬ ꓥ ꓟꓲ ꓠꓲꓹ ꓟ ꓡꓶꓸ ꓢꓲ ꓬꓲ ꓧꓳꓽ ꓗꓪ ꓔꓯ ꓘꓴꓻ ꓓꓰꓽ ꓗꓷ ꓕꓯ ꓓꓵꓽ ꓙ ꓒꓳꓹ ꓡꓰ ꓡ ꓕꓯ ꓬꓲ ꓫꓱꓹ ꓡꓶꓸ ꓗꓷ ꓕꓯ ꓶꓼ ꓓꓰꓽ ꓘꓶꓽ ꓕꓱ ꓟ ꓔꓯ ꓪꓴ-ꓢ ꓡꓰ ꓓꓽ ꓔꓳꓹ ꓖꓶ ꓢꓲ ꓠꓬꓲ ꓟꓶꓽ ꓦ ꓦ ꓖꓶ ꓡ ꓟ ꓑꓶꓸ ꓓꓴ ꓜꓽ ꓪꓳꓽ ꓡꓳ ꓪꓳꓽ ꓣꓱꓻ ꓡ ꓕꓯ ꓢꓷꓸ ꓢꓷꓼ ꓡꓳ ꓢꓷꓼ ꓓꓱꓼ ꓡ ꓕꓯ ꓜꓽ ꓪ ꓓꓳ ꓪ ꓡꓰ ꓢꓲ ꓠꓬꓲ ꓠꓲꓹ ꓘꓪꓽ ꓫꓵ ꓡꓰꓳ ꓕꓱ ꓡꓱ ꓐꓯˍ ꓟ ꓥ ꓡꓳ꓿ ꓖꓳ ꓡꓱ ꓠꓬꓲ ꓕꓱ ꓥꓪꓽ ꓫꓵꓽ ꓟ ꓠꓬ ꓶꓼ ꓤ ꓫꓱꓹ ꓤ ꓟꓶˍ ꓟ ꓦꓬꓼ ꓠꓬꓲ ꓕꓱ ꓟ ꓔꓯ ꓔꓯꓺ ꓔ ꓟ ꓥ ꓡꓳ꓿ ꓖꓳ ꓡꓱ ꓠꓬꓲ ꓶꓼ ꓤ ꓫꓱꓹ ꓤ ꓟꓶˍ ꓟ ꓦꓬꓼ ꓠꓬꓲ ꓗꓪ ꓓꓵꓽ ꓡꓰˍ ꓟ ꓕꓱ ꓟ ꓠꓬ ꓠꓲꓹ ꓫꓸ ꓟꓬ ꓫꓸ ꓟ ꓦꓬꓼ ꓠꓬꓲ ꓗꓪ ꓠꓲꓹ ꓫꓸ ꓗꓷ ꓟ ꓔꓯ ꓟꓲ ꓡꓰ ꓗꓷꓳ ꓠꓴ꓿ ꓗꓹ ꓛꓲˍ ꓟ ꓦꓬꓼ ꓠꓬꓲ ꓛꓲ ꓡ ꓕꓯ ꓠꓲꓹ ꓫꓸ ꓓꓴ ꓕꓱ ꓟ ꓔꓯ ꓟꓲ ꓡꓰꓳ ꓕꓱ ꓡꓱ ꓐꓯˍ ꓟ ꓥ ꓡꓳ꓿ ꓶꓼ ꓤ ꓫꓱꓹ ꓤ ꓕꓱ ꓟ ꓗꓪ ꓐꓰ ꓣꓳ ꓗꓳꓸ ꓗꓷ ꓟ ꓦꓬꓼ ꓠꓬꓲ ꓗꓪ ꓠꓲꓹ ꓫꓸ ꓟꓬ ꓫꓸ ꓗꓷ ꓟ ꓔꓯ ꓟꓲ ꓡꓰꓳ꓿ ꓗꓹ ꓛꓲ ꓓꓴ ꓑꓶꓸ ꓡꓰꓳ ꓕꓱ ꓡꓱ ꓐꓯˍ ꓟ ꓥ ꓡꓳ꓿ ꓖꓳ ꓡꓱ ꓠꓬꓲ ꓬꓲꓼ ꓤ ꓫꓱꓹ ꓤ ꓟꓶˍ ꓟ ꓕꓱ ꓟ ꓠꓬ ꓦ ꓕꓲ ꓒꓳꓹ ꓔꓯˍ ꓟꓲ ꓔꓯꓺ ꓔ ꓥ꓿ ꓦ ꓕꓲ ꓒꓳꓹ ꓗꓪ ꓟꓲ-ꓢ-ꓬ ꓦꓬꓼ ꓠꓬꓲ꓾ ꓟꓲ-ꓢ-ꓬ ꓡꓰ ꓙꓲꓽ ꓡ ꓟ ꓦꓬꓼ ꓠꓬꓲ꓾ ꓟꓲ-ꓢ-ꓬ ꓡꓰ ꓧꓳꓽ ꓪꓴꓸ ꓟꓴˍ ꓟ ꓦꓬꓼ ꓠꓬꓲ ꓗꓪ ꓬꓲ ꓑ ꓫꓬꓼ ꓐꓴ ꓠꓬ ꓶꓼ ꓤ ꓫꓱꓹ ꓤ ꓟꓶˍ ꓥꓳ ꓐꓯˍ ꓟ ꓥ ꓡꓳ꓿ ꓖꓳ ꓡꓱ ꓠꓬꓲ ꓦꓲ-ꓐꓱ-ꓬꓰ 5 ꓗꓪ ꓠꓬ ꓟꓶꓽ ꓦ ꓦ ꓡ ꓟ ꓕꓱ ꓟ ꓔꓯ ꓶꓼ ꓤ ꓫꓱꓹ ꓤ ꓟꓶˍ ꓟ ꓕꓱ ꓟ ꓔꓯ ꓟꓳ ꓦ-ꓟꓳ-ꓣꓯ ꓕꓱ ꓡꓱ ꓐꓯ ꓔ ꓥ ꓥ꓿ ꓦ-ꓟꓳ-ꓣꓯ꓾ ꓦ-ꓟꓳ-ꓣꓯ ꓐꓯˍ ꓟ ꓠꓬ ꓟꓶꓽ ꓦ ꓦ ꓡ ꓟ ꓔꓯ ꓐꓯˍ ꓟ ꓥ ꓡꓳ꓿ ꓮ ꓕꓯ ꓦꓲ-ꓐꓱ-ꓬꓰ 5 ꓗꓪ ꓠꓬ ꓦꓳ-ꓟꓳ-ꓣꓯ ꓐꓯˍ ꓟ ꓟꓲ ꓕꓲ ꓘꓶꓽ ꓙꓳˍ ꓥ ꓥ꓿ ꓦꓳ-ꓟꓳ-ꓣꓯ ꓐꓯˍ ꓟ ꓠꓬ ꓟꓸ ꓒ ꓔꓯ ꓐꓯˍ ꓥ꓿ ꓟꓸ ꓒ ꓕꓱ ꓟ ꓠꓬ ꓟꓲ-ꓢ-ꓬ ꓔꓯ ꓐꓯ ꓔ ꓟ ꓥꓳ꓿ ꓦ ꓗꓪ ꓟ ꓶꓼ ꓤ ꓫꓱꓹ ꓤ ꓖꓶ ꓢꓴ ꓦ ꓗꓪ ꓟ ꓟꓸ ꓟꓲ ꓟꓸ ꓖꓶ ꓢꓴ ꓦꓳ-ꓟꓳ-ꓣꓯ꓾ ꓦꓳ-ꓟꓳ-ꓣꓯ ꓕꓱ ꓟ ꓛꓲ ꓡ ꓕꓯ ꓟꓸ ꓒ ꓕꓱ ꓟ ꓡꓰ ꓶꓼ ꓤ ꓫꓱꓹ ꓤ ꓟꓸ ꓟꓲ ꓟꓸ ꓖꓶ ꓡ ꓟ ꓑꓶꓸ ꓓꓴ ꓬꓲ ꓐꓯ ꓘꓶ ꓔꓯ ꓙꓲ ꓢꓲ ꓘꓴꓻ ꓣꓴ ꓗꓷ ꓢꓴ ꓠꓲꓹ ꓟ ꓡꓶꓸ ꓢꓲ ꓠꓬꓲ ꓬꓲ ꓚꓱꓹ ꓗꓪ ꓫꓱꓽ ꓢꓴ ꓠꓬ ꓶꓼ ꓤ ꓫꓱꓹ ꓤ ꓟꓶˍ ꓥꓳ ꓐꓯˍ ꓟ ꓬꓲ ꓟꓸ ꓟꓲ ꓥ ꓡꓳ꓿ ꓖꓳ ꓡꓱ ꓠꓬꓲ ꓟꓶ ꓦ ꓪꓴ-ꓢ ꓡꓰ ꓟꓶ ꓦ ꓦ ꓡ ꓝꓲˍ ꓟ ꓖꓳ ꓟ ꓠꓬ ꓦ-ꓟꓳ-ꓣꓯ ꓕꓱ ꓟ ꓠꓬ ꓦꓳ-ꓟꓳ-ꓣꓯ ꓖꓶ ꓩꓴ ꓡ ꓟ ꓔꓯˍ ꓟꓲ ꓐꓯˍ ꓟ ꓥ ꓡꓳ꓿ ꓟꓲ-ꓢ-ꓬ ꓖꓶ ꓩꓴ ꓡ ꓟ ꓔꓯˍ ꓟꓲ ꓐꓯˍ ꓟ ꓥ ꓡꓳ꓿ ꓖꓳ ꓡꓱ ꓠꓬꓲ ꓟꓲ-ꓢ-ꓬ ꓠꓬ ꓡ ꓞꓳ ꓥꓳ ꓡꓳꓸ ꓔꓬ ꓟ ꓪꓴ-ꓢ ꓡꓰ ꓖꓶ ꓩꓴ ꓡ ꓟ ꓡꓯꓼ ꓫꓴ ꓥ ꓡꓳ꓿ ꓟꓶ ꓦ ꓦ ꓡ ꓢꓲ ꓤ ꓪꓳꓽ ꓡꓳ ꓪꓳꓽ ꓔꓯ ꓙꓲ ꓡ ꓝꓲˍ ꓟ ꓡꓰ ꓐꓰ ꓪꓴ-ꓢ ꓡꓰ ꓟꓲ-ꓢ-ꓬ ꓖꓶ ꓩꓴ ꓡ ꓕꓯ ꓙꓲ-ꓢꓴ ꓣꓳ ꓔꓯ ꓖꓶ ꓩꓴ ꓡ ꓕꓯ ꓙꓲ-ꓢꓴ ꓔꓯ ꓣꓳ ꓙꓲ-ꓢꓴ ꓘꓴꓻ ꓣꓴˍ ꓟ ꓗꓪ ꓐꓰ ꓦ ꓕꓲ ꓒꓳꓹ ꓗꓪ ꓣꓳ ꓠꓬ ꓬꓲ ꓫꓵꓼ ꓑꓶꓸ ꓡꓰ ꓢꓲ ꓶꓼ ꓤ ꓫꓱꓹ ꓤ ꓘꓴꓻ ꓣꓴ ꓟꓶˍ ꓟ ꓥ ꓡꓳ꓿ ꓟꓶ ꓦ ꓦ ꓡ ꓕꓯ ꓤ ꓪꓳꓽ ꓡꓳ ꓪꓳꓽ ꓔꓯ ꓙꓲ ꓡ ꓝꓲ꓾ ꓟꓲ-ꓢ-ꓬ ꓔꓯ ꓘꓴꓻ ꓣꓴ ꓟꓶ ꓡꓰ ꓕꓯ ꓦ ꓗꓪ ꓟ ꓶꓼ ꓤ ꓫꓱꓹ ꓤ ꓘꓴꓻ ꓣꓴ ꓟꓶ ꓡꓰ ꓝꓲ ꓢꓲ ꓠꓬꓲ ꓦ ꓗꓪ ꓣꓳ ꓔꓯ ꓬꓲ ꓫꓵꓼ ꓑꓶꓸ ꓡꓰ ꓝꓲˍ ꓡꓳ꓿ ꓕꓱ ꓟ ꓠꓬ ꓚ ꓑꓴ ꓡꓰ ꓜꓽ ꓖꓴ ꓡꓰ ꓗꓸ ꓠꓯꓸ ꓟꓶˍ ꓟ ꓶꓼ ꓤ ꓫꓱꓹ ꓤ ꓔꓯ ꓐꓯˍ ꓟ ꓥ ꓡꓳ꓿ ꓖꓳ ꓡꓱ ꓠꓬꓲ ꓐꓬ ꓡꓰ ꓓꓴ ꓙꓳˍ ꓥ ꓟꓲ ꓪꓴ-ꓢ ꓡꓰ ꓟꓸ ꓙꓽ ꓗꓷ ꓥ ꓟꓲ ꓟꓲ-ꓢ-ꓬ ꓔꓯ ꓙꓲ ꓢꓲ ꓘꓴꓻ ꓣꓴ ꓗꓷˍ ꓕꓯ ꓠꓽ ꓦ ꓗꓪ ꓐꓳ ꓡꓰ ꓢꓲ ꓠꓬꓲ ꓶꓼ ꓤ ꓫꓱꓹ ꓤ ꓒ ꓐꓲ ꓘꓴꓻ ꓣꓴ ꓟꓶˍ ꓟ ꓔꓯ ꓐꓯˍ ꓟ ꓥ ꓡꓳ꓿ ꓖꓳ ꓡꓱ ꓠꓬꓲ ꓚ ꓑꓴ ꓡꓰ ꓜꓽ ꓗꓷ ꓗꓸ ꓠꓯꓸ ꓪꓴ-ꓢ ꓡꓰ ꓚ ꓑꓴ ꓕꓱ ꓟ ꓔꓯ ꓖꓼ ꓦ ꓗꓷ ꓗꓸ ꓠꓯꓸ ꓟꓶ ꓦ ꓦ ꓖꓶ ꓡ ꓕꓯ ꓶꓼ ꓤ ꓫꓱꓹ ꓤ ꓢ ꓫꓵꓽ ꓕꓱ ꓡꓱ ꓟꓶˍ ꓥ ꓥ꓿ ꓬꓲ ꓪꓴꓸ ꓕꓲ ꓫꓵꓽ ꓠꓬ ꓜꓽ ꓐꓳ ꓓꓳ ꓐꓳ ꓡꓰˍ ꓟ ꓥ ꓡꓳ꓿ ꓪꓴꓽ ꓢꓴ ꓗꓪ ꓐꓰ ꓣꓳ ꓢꓴ ꓗꓪ ꓛꓲ ꓜꓽ ꓐꓳ ꓓꓳ ꓐꓳ ꓡꓰˍ ꓥꓳ꓿ ꓠꓬꓲꓽ ꓫꓵꓽ ꓕꓲ ꓫꓵꓽ ꓠꓬ ꓜꓽ ꓐꓳ ꓓꓳ ꓐꓳ ꓡꓰˍ ꓟ ꓡꓰ ꓟꓽ ꓞꓲ ꓬꓲ ꓧꓳꓽ ꓧꓪꓽ ꓔꓯ ꓪꓴꓸ ꓓꓵ ꓕꓱˍ ꓥꓳ꓿ ꓬꓲ ꓧꓳꓽ ꓧꓪꓽ ꓔꓯ ꓣꓱꓽ ꓙˍ ꓥꓳ꓿ ꓪꓴ-ꓢ ꓔꓯ ꓣꓱꓽ ꓙˍ ꓥꓳ꓿ ꓢ ꓫꓵꓽ ꓕꓲ ꓫꓵꓽ ꓗꓪ ꓠꓬ ꓞꓳ ꓫꓵꓽ ꓡꓰ ꓜꓲˍ ꓟ ꓡꓳꓹ ꓬꓰˍ ꓥꓳ ꓕꓱ ꓡꓱ ꓐꓯˍ ꓟ ꓥ ꓡꓳ꓿ ꓖꓳ ꓡꓱ ꓠꓬꓲ ꓬꓲ-ꓢꓷ-ꓡꓰ ꓐꓴ ꓪꓴ-ꓢ ꓔꓯ ꓙꓲ ꓢꓲ ꓘꓳꓻ ꓣꓴ ꓢꓲ ꓟꓲ-ꓢ-ꓬ ꓔꓯ ꓘꓳꓻ ꓣꓴ ꓟꓶ ꓡꓰ ꓐꓷˍ ꓠꓬ ꓧꓪꓽ ꓕꓲ ꓒꓳꓹ ꓗꓪˍ ꓟꓲ ꓶꓼ ꓤ ꓫꓱꓹ ꓤ ꓟꓶˍ ꓟ ꓡꓰ ꓟꓽ ꓞꓲ ꓦ ꓕꓲ ꓒꓳꓹ ꓗꓪˍ ꓟꓲ ꓶꓼ ꓤ ꓫꓱꓹ ꓤ ꓟꓶ ꓢꓲ ꓠꓬꓲ ꓪꓴ-ꓢ ꓔꓯ ꓣꓱꓽ ꓙ ꓪꓴ-ꓢ ꓔꓯ ꓪꓴꓸ ꓓꓵ ꓕꓱꓼ ꓕꓱ ꓡꓱ ꓬꓰˍ ꓟ ꓗꓪ ꓐꓰ ꓞꓳ ꓫꓵꓽ ꓐꓴ ꓡꓰ ꓜꓲˍ ꓟ ꓦꓬꓼ ꓠꓬꓲ ꓕꓱ ꓟ ꓔꓯ ꓡꓳꓹ ꓬꓰ ꓝꓲˍ ꓥꓳ ꓐꓯˍ ꓟ ꓥ ꓡꓳ꓿ ꓠꓬꓲꓸ ꓠꓬꓲ ꓣꓳ ꓐꓴ ꓥ ꓟꓲ ꓟꓲ-ꓢ-ꓬ ꓬꓰ-ꓢꓴ ꓙꓲ-ꓢꓴ ꓔꓯ ꓣꓳ ꓘꓳꓻ ꓣꓴ ꓔꓬ ꓐꓷˍ ꓠꓬ ꓧꓶꓸ ꓕꓯ ꓟ ꓦꓬꓼ ꓠꓬꓲ ꓗꓪ ꓣꓳ ꓮ ꓡꓲ ꓫꓵ ꓦꓬꓼ ꓠꓬꓲ ꓗꓳꓸ ꓗꓷ ꓥ ꓟꓲ ꓝꓴꓲ ꓡꓰ ꓘꓶꓻ ꓡꓶꓽ ꓓꓴ ꓫꓸ ꓙꓵ ꓓꓴ ꓮ ꓡꓲ ꓫꓵ ꓦꓬꓼ ꓠꓬꓲ ꓔꓳꓹ ꓜꓳꓽ ꓗꓷ ꓥ ꓟꓲ ꓝꓴꓲ ꓕꓱ ꓟ ꓔꓯ ꓣꓳ ꓡꓱꓸ ꓦ ꓗꓷ ꓕꓯ ꓠꓲꓹ ꓟ ꓡꓶꓸ ꓢꓲ ꓠꓬꓲ ꓡꓳ ꓩꓴ ꓗꓷ ꓕꓯ ꓢꓲ ꓒꓽ ꓔꓯ ꓟꓳꓸ ꓒꓳꓹ ꓡ ꓢꓲ ꓶꓼ ꓓꓰꓽ ꓕꓯ ꓦ ꓗꓪ ꓜꓽ ꓓꓴˍ ꓟꓲ ꓖꓶ ꓡ ꓥꓳ꓾ ꓧꓪꓽ ꓖꓳ ꓓꓱ ꓗꓪ ꓟ ꓜꓽ ꓓꓴˍ ꓟꓲ ꓖꓶ ꓡ ꓥꓳ꓿ ꓜꓽ ꓐꓳ ꓓꓳ ꓐꓳ ꓡꓰ ꓢꓲ ꓠꓲꓹ ꓗꓪ ꓫꓵꓻ ꓡꓰˍ ꓥꓳ꓿ ꓬꓲ ꓧꓪꓽ ꓧꓪ ꓔꓯ ꓡꓰ ꓣꓱꓽ ꓙ ꓬꓲ ꓔꓯ ꓡꓰ ꓪꓴꓸ ꓓꓵ ꓕꓱꓼˍ ꓐ ꓠꓬ ꓢꓴ ꓡꓰ ꓣꓳ ꓔꓯ ꓜꓲˍ ꓟ ꓡꓳꓹ ꓬꓰˍ ꓟ ꓦꓬꓼ ꓠꓬꓲˍ ꓟꓲ ꓕꓲ ꓠꓬꓲ ꓙꓳˍ ꓥꓳ꓿ ꓢꓲ ꓒꓽ ꓠꓯꓸꓼ ꓗꓪ ꓐꓬꓱꓼ ꓡꓱˍ ꓟ ꓘꓴ ꓣꓴ ꓟꓶˍ ꓟ ꓟꓲ ꓓꓳꓽ ꓔꓯ ꓘꓴ ꓣꓴ ꓟꓶˍ ꓟ ꓕꓲ ꓠꓬꓲˍ ꓟꓲ ꓙꓳˍ ꓥꓳ꓿ ꓕꓱ ꓟ ꓠꓬ ꓙꓲ-ꓢꓴ ꓠꓯꓸꓼ ꓗꓪ ꓥꓳ ꓐꓯˍ ꓟ ꓔꓯ ꓣꓳ ꓕꓱ ꓡꓱ ꓡꓳꓸ ꓟꓳˍ ꓡꓳ꓿ ꓝꓮꓲ ꓠꓬꓲꓽ ꓕꓱ 28 ꓐꓰ 29 ꓗꓪ ꓡꓳꓸ ꓠꓬꓲ ꓕꓯ ꓕꓱ ꓗꓪ ꓐꓯ ꓔ ꓟ ꓠꓬ ꓫꓬꓹ ꓜꓶꓻ ꓠꓯꓹ ꓟ ꓙꓲ ꓕꓱ ꓡꓱ ꓐꓯ ꓔ ꓥ ꓥ꓿ ꓫꓬꓹ ꓜꓶˍ ꓟ ꓦꓬꓼ ꓠꓬꓲ ꓕꓱ ꓟ ꓔꓯ ꓐꓯˍ ꓟ ꓥ ꓡꓳ꓿ ꓡꓳꓹ ꓬꓰˍ ꓟ ꓦꓬꓼ ꓠꓬꓲ ꓗꓪ ꓞꓳ ꓫꓵꓽ ꓐꓴ ꓔꓯ ꓪꓴ-ꓢ ꓦ ꓧꓳꓸ ꓧꓳꓽ ꓖꓶˍ ꓥꓳ ꓕꓱ ꓡꓱ ꓐꓯ ꓔ ꓥ꓿ ꓟꓸ ꓟꓲ ꓝꓲꓸ ꓕꓱ ꓟ ꓗꓪ ꓡꓳꓹ ꓬꓰˍ ꓟ ꓦꓬꓼ ꓠꓬꓲ ꓐꓯˍ ꓟ ꓕꓱ ꓟ ꓠꓬ ꓬꓰ-ꓢꓴ ꓬꓲ ꓪꓴꓸ ꓕꓲ ꓧꓪꓸ ꓡ ꓗꓷ ꓟ ꓦꓬꓼ ꓠꓬꓲ ꓗꓪ ꓐꓰ ꓪꓴꓸ ꓔꓴ ꓗꓷꓳ꓿ ꓖꓳ ꓡꓱ ꓢꓲ ꓠꓬꓲ ꓬꓰ-ꓢꓴ ꓝꓮꓲ ꓕꓲ ꓧꓪꓸ ꓮ ꓟꓶ ꓠꓬꓲꓽ ꓧꓪꓸ ꓕꓲ ꓧꓪꓸ ꓡ ꓠꓹ ꓟ ꓙ ꓟꓳ ꓔ ꓟ ꓡꓰ ꓐꓰ ꓖꓳ ꓕꓲ ꓠꓬꓲ ꓢꓲ ꓒꓽ ꓬꓰ-ꓢꓴ ꓠꓬꓲꓽ ꓧꓪꓸ ꓕꓲ ꓧꓪꓸ ꓡ ꓟ ꓦꓬꓼ ꓠꓬꓲ ꓗꓪ ꓛꓲ ꓟ ꓠꓬ ꓡꓳꓹ ꓬꓰˍ ꓟ ꓦꓬꓼ ꓠꓬꓲ ꓥ ꓡꓳ꓿ ꓬꓲ ꓪꓴꓸ ꓕꓲ ꓧꓪꓸ ꓡ ꓟ ꓗꓪ ꓐꓰ ꓝꓮꓲ ꓕꓲ ꓧꓪꓸ ꓡ ꓟ ꓕꓱ ꓠꓬꓲꓽ ꓗꓴꓸ ꓚꓸ ꓟ ꓠꓬ ꓡꓳꓹ ꓬꓰˍ ꓟ ꓦꓬꓼ ꓠꓬꓲ ꓕꓱ ꓟ ꓔꓯ ꓔꓯꓺ ꓔ ꓟ ꓥ ꓡꓳ꓿ ꓘꓶꓽ ꓫꓵꓽ ꓡꓱ ꓦꓬꓼ ꓠꓬꓲ ꓡꓳꓹ ꓬꓰ ꓢꓲ ꓠꓬꓲ ꓘꓶꓽ ꓫꓵꓽ ꓫꓵꓼ ꓦꓬꓼ ꓠꓬꓲ ꓓꓵꓽ ꓡ ꓕꓯ ꓪꓴ-ꓢ ꓡꓰ ꓘꓶꓽ ꓫꓵꓽ ꓫꓵꓼ ꓦꓬꓼ ꓠꓬꓲ ꓗꓪ ꓟ ꓬꓲ ꓑ ꓫꓬꓼ ꓐꓴ ꓔꓯ ꓪꓴ-ꓢ ꓬꓲ ꓦ ꓧꓳꓽ ꓖꓶˍ ꓥꓳ ꓕꓱ ꓡꓱ ꓐꓯˍ ꓟ ꓥ ꓡꓳ꓿ ꓓꓳ ꓙꓰ ꓕꓳ ꓶ 31 ꓕꓱ 2 ꓝꓲꓸ ꓗꓪ ꓐꓰ 3 ꓝꓲꓸ ꓗꓪ ꓣꓳ ꓡꓳꓸ ꓠꓬꓲ ꓕꓯ ꓐꓶ ꓜꓲ ꓡꓶ ꓐꓯˍ ꓟ ꓑꓴ ꓙꓲ ꓒ ꓕꓲ ꓣꓳ ꓙꓳˍ ꓡꓳ꓿ ꓑꓴ ꓙꓲ ꓒ ꓕꓱ ꓕꓲ ꓣꓳ ꓔꓯ ꓪꓴ-ꓢ ꓬꓲ ꓦ ꓧꓳꓸ ꓧꓳꓽ ꓖꓶ ꓢꓲ ꓠꓬꓲ ꓟꓶ ꓔꓶꓸ ꓦꓲ ꓗꓪ ꓣꓱꓽ ꓓꓴ ꓟꓴ ꓓꓴ ꓪꓴ-ꓢ ꓬꓲ ꓘꓶꓽ ꓫꓵꓽ ꓝꓲꓸ ꓖꓶ ꓣꓱꓽ ꓓꓴ ꓡꓳ ꓬꓲ ꓫꓵꓼ ꓬꓲ ꓙꓰ ꓫꓬꓹ ꓗꓴˍ ꓟ ꓙꓽ ꓗꓴ ꓠꓲꓹ ꓢꓷꓸ ꓠꓲꓹ ꓢꓯꓼ ꓪꓽ ꓕꓱ ꓡꓱ ꓧꓳꓽ ꓖꓶˍ ꓡꓳ꓿ ꓕꓱ ꓟ ꓠꓬ ꓪꓴ-ꓢ ꓦ ꓗꓪ ꓐꓰ ꓐꓶ ꓜꓲ ꓡꓶ ꓔꓯ ꓙꓽ ꓗꓴ ꓠꓲꓹ ꓢꓷꓸ ꓠꓲꓹ ꓖꓶ ꓢꓲ ꓠꓬꓲ ꓪꓴ-ꓢ ꓦ ꓗꓪ ꓐꓰ ꓟꓽ ꓫꓬꓹ ꓠꓬꓲ ꓫꓵꓽ ꓫꓬꓹ ꓗꓴˍ ꓟ ꓢꓷꓸ ꓠꓲꓹ ꓖꓶˍ ꓟ ꓔꓯ ꓐꓯˍ ꓡꓳ꓿ ꓬꓲ ꓫꓵꓼ ꓑꓶꓸ ꓡꓰ ꓝꓲˍ ꓟ ꓔꓯ ꓐꓯˍ ꓡꓳ꓿ ꓬꓲ ꓫꓵꓼ ꓕꓲ ꓣꓳ ꓗꓷ ꓡꓰ ꓝꓲˍ ꓟ ꓔꓯ ꓐꓯˍ ꓟ ꓥ ꓡꓳ꓿ ꓝꓮꓲ ꓠꓬ ꓑ ꓫꓬꓼ ꓵ ꓕꓳ ꓶ 11 ꓕꓱ 16 ꓗꓪ ꓐꓰ 17 ꓝꓮꓲ ꓠꓬ 25 ꓝꓲꓸ ꓗꓪ ꓡꓳꓸ ꓠꓬꓲ ꓕꓯ ꓟꓳ-ꓫꓲ ꓗꓪ ꓐꓰ ꓞꓳ ꓪꓴꓽ ꓞꓳ ꓔꓲ 70 ꓣꓳ ꓔꓯ ꓪꓴ-ꓢ ꓦ ꓖꓶˍ ꓟ ꓡꓳꓸ ꓟꓳˍ ꓡꓳ꓿ ꓟꓳ-ꓫꓲ ꓡꓰ ꓐꓯˍ ꓟ ꓠꓬ ꓬꓲ ꓧꓪ ꓧꓪ ꓪꓴ-ꓢ ꓳ꓾ ꓥꓪ ꓕꓲ ꓣꓳˍ ꓡꓰ ꓟꓲꓽ ꓐꓬꓱꓼ ꓘꓶꓽ ꓕꓱ ꓟ ꓬꓰ ꓖꓴ ꓟꓽ ꓓꓳ꓿ ꓶꓻ ꓕꓱ ꓟ ꓮꓽ ꓘꓶꓸ ꓡꓰˍ ꓡꓳ ꓕꓱ ꓡꓱ ꓐꓯˍ ꓡꓳ꓿ ꓮ ꓡꓲ ꓐꓯ ꓠꓬ ꓡ ꓞꓳ ꓛꓳꓼ ꓫꓬꓹ ꓟꓽ ꓞꓲ ꓟ ꓔꓯ ꓧꓳꓽ ꓔꓬ ꓟ ꓑꓶꓸ ꓓꓴ ꓥ ꓡꓳ꓿ ꓪ ꓔꓯ ꓪꓴ-ꓢ ꓡꓰ ꓐꓯ ꓠꓬ ꓞꓳ ꓪꓴꓽ ꓞꓳ ꓔꓲ ꓐꓴ ꓢꓲ ꓓꓳ ꓡꓯ꓾ ꓖꓳ ꓡꓱ ꓢꓲ ꓠꓬꓲ ꓠꓴ ꓠꓯꓸꓼ ꓗꓪ ꓙꓳˍ ꓟ ꓦ ꓕꓱ ꓟ ꓬꓲ ꓪꓽ ꓔꓯˍ ꓟꓲ ꓐꓱ ꓖꓶ ꓕꓱ ꓡꓱ ꓐꓯˍ ꓟ ꓥ ꓡꓳ꓿ ꓪꓴ-ꓢ ꓡꓰ ꓬꓲ ꓪꓽ ꓔꓯˍ ꓟꓲ ꓦ ꓕꓱ ꓟ ꓐꓱ ꓖꓶˍ ꓥꓳ ꓐꓯˍ ꓕꓯ ꓢꓲ ꓓꓳ ꓡ ꓟ ཚུ 6 ꓔꓲ 70 ꓣꓳ ꓕꓱ ꓟ ꓔꓯ ꓪꓴ-ꓢ ꓬꓲ ꓦ ꓧꓳꓽ ꓖꓶ ꓢꓲ ꓠꓬꓲ ꓪꓴ-ꓢ ꓬꓲ ꓦ ꓕꓱ ꓟ ꓗꓪ ꓐꓰ ꓬꓲ ꓪꓽ ꓔꓯ ꓑ ꓫꓬꓼ ꓔꓯ ꓧꓳꓽ ꓐ ꓡ ꓟ ꓟꓸ ꓐ ꓡ ꓟ ꓔꓱꓹ ꓠꓬꓲ ꓙ ꓐ ꓡ ꓟ ꓢꓯꓼ ꓪꓽ ꓐꓰ ꓙꓽ ꓗꓴꓸ ꓠꓲꓹ ꓢꓷꓸ ꓠꓲꓹ ꓕꓱ ꓡꓱ ꓖꓶˍ ꓡꓳ꓿ ꓕꓱ ꓟ ꓠꓬ ꓪꓴ-ꓢ ꓦ ꓗꓪ ꓐꓰ ꓬꓲ ꓪꓽ ꓔꓯ ꓟꓽ ꓗꓴꓸˍ ꓟ ꓡ ꓞꓳ ꓔꓯ ꓗꓴꓸ ꓡꓰ ꓚ ꓟ꓾ ꓟꓽ ꓢꓷꓸˍ ꓟ ꓡ ꓞꓳ ꓔꓯ ꓢꓷꓸ ꓡꓰ ꓚ ꓟ꓾ ꓟꓽ ꓐ ꓡ ꓟ ꓡ ꓞꓳ ꓔꓯ ꓐ ꓡ ꓚ ꓟ ꓔꓯ ꓐꓯˍ ꓟ ꓥ ꓡꓳ꓿ ꓝꓮꓲ ꓠꓬ ꓑ ꓫꓬꓼ ꓵ 24 ꓔꓱ 2 ꓝꓲꓸ ꓗꓪ ꓐꓰ 4 ꓝꓲꓸ ꓗꓪ ꓑ ꓡꓽ ꓔꓯ ꓪꓴ-ꓢ ꓦ ꓖꓶ ꓔ ꓡꓳ꓿ ꓥꓪ ꓡꓯ ꓑ ꓡꓽ ꓕꓱ ꓟ ꓬꓲ ꓮ ꓡꓲ ꓐꓯ ꓠꓬ ꓮ ꓡꓲ ꓒꓬꓱꓼ ꓡ꓿ ꓙꓱꓽ ꓔ ꓠꓬ ꓙꓱꓽ ꓘꓶꓽ ꓶꓻ ꓡꓰ꓾ ꓶꓼ ꓤ ꓫꓱꓹ ꓤ ꓖꓶˍ ꓠꓬ ꓶꓼ ꓤ ꓫꓱꓹ ꓤ ꓟꓶ ꓡꓰ꓿ ꓕꓱ ꓡꓱ ꓗꓹ ꓟ ꓠꓬ ꓪꓴ-ꓢ ꓦ ꓬꓲ ꓠꓯꓸꓼ ꓗꓪ ꓔꓬ ꓟ ꓑꓶꓸ ꓓꓴ ꓦ ꓕꓱ ꓟ ꓡꓰ ꓬꓲ ꓔꓯ ꓪꓽ ꓠꓬꓲˍ ꓟ ꓖꓶ ꓔ ꓟ ꓔꓯ ꓐꓯˍ ꓟ ꓥ ꓡꓳ꓿ ꓝꓮꓲ ꓠꓬ ꓐꓯ ꓟꓴ ꓫꓬꓹ ꓑ ꓕꓳ ꓶ 14 ꓕꓱ 6 ꓝꓲꓸ ꓐꓰ 19 ꓝꓲꓸ ꓗꓪ ꓡꓳꓸ ꓠꓬ ꓕꓯ ꓢ-ꓟꓴ-ꓢꓳ-ꓠ ꓔꓯˍ ꓟꓲ ꓪꓴ-ꓢ ꓬꓲ ꓦ ꓖꓶ ꓔ ꓥ꓿ ꓪꓴ-ꓢ ꓬꓲ ꓦ ꓕꓱ ꓟ ꓗꓪ ꓐꓰ ꓢ-ꓟꓴ-ꓢꓳ-ꓠ ꓔꓯ ꓠꓬ ꓢꓯꓼ ꓙꓳ ꓡ ꓝꓲˍ ꓡꓳ꓿ ꓬꓲ ꓚꓲ ꓛꓬ ꓗꓳ ꓓꓱꓽ ꓗꓪ ꓙꓳˍ ꓟ ꓢꓯꓼ ꓪꓽ ꓕꓱ ꓟ ꓔꓯ ꓬꓲ ꓐꓶꓹ ꓪꓽ ꓠꓬꓲ ꓡ ꓝꓲ ꓢꓲ ꓠꓬꓲ ꓢꓯꓼ ꓙꓳ ꓒ ꓓꓽ ꓟ ꓒꓬꓱꓼ ꓡ ꓝꓲˍ ꓡꓳ꓿ ꓕꓱ ꓟ ꓠꓬ ꓪꓴ-ꓢ ꓦ ꓗꓪ ꓐꓰ ꓟꓶˍ ꓟ ꓢꓯꓼ ꓪꓽ ꓥ ꓡꓳ꓿ ꓖꓳ ꓡꓱ ꓟꓲ ꓘꓶꓽ ꓫꓵꓽ ꓡꓵ ꓕꓲ ꓡꓶꓸ ꓗꓪ ꓣꓳ ꓡꓳꓸ ꓠꓬꓲ ꓕꓯ ꓘꓶꓽ ꓫꓵꓽ ꓡꓵ ꓦꓬꓼ ꓠꓬꓲ ꓗꓪ ꓠꓬ ꓮꓽ ꓙꓵ ꓢꓴ ꓔꓯ ꓕꓱ ꓡꓱ ꓟꓽ ꓖꓶ꓿ ꓢꓲ ꓚꓰꓸ ꓔ ꓟ ꓡ ꓞꓳ ꓖꓳ ꓕꓲ ꓧꓳꓽ ꓔꓯˍ ꓡꓰ ꓪꓴ-ꓢ ꓬꓲ ꓦ ꓖꓶˍ ꓡꓳ꓿ ꓪꓴ-ꓢ ꓬꓲ ꓦ ꓗꓪ ꓐꓰ ꓙꓽ ꓗꓴꓸ ꓠꓲꓹ ꓖꓶ꓾ ꓢꓯꓼ ꓪꓽ ꓖꓶ꓾ ꓬꓲꓻ ꓐ ꓡ ꓟ ꓡꓯꓼ ꓫꓴ ꓖꓶ ꓕꓱ ꓡꓱ ꓬꓰˍ ꓟ ꓥ ꓡꓳ꓿ ꓮ ꓡꓲ ꓟꓲ ꓘꓶꓽ ꓫꓵꓽ ꓫꓵꓽ ꓦꓬꓼ ꓠꓬꓲ ꓛꓲ ꓡ ꓕꓯ ꓘꓶꓽ ꓫꓵꓽ ꓫꓵꓽ ꓦꓬꓼ ꓠꓬꓲ ꓗꓪ ꓠꓬ ꓞꓳ ꓫꓵꓽ ꓟꓽ ꓐꓱ꓾ ꓞꓳ ꓑ ꓙꓽ ꓙꓽ ꓟꓶ ꓙꓽ ꓟꓽ ꓐꓱ꓾ ꓞꓳ ꓐꓳ ꓟꓽ ꓐꓳ꓾ ꓞꓳ ꓟꓳꓽ ꓞꓳ ꓡꓯꓸ ꓕꓱ ꓡꓱ ꓟꓽ ꓐꓱ꓿ ꓪꓴ-ꓢ ꓬꓲ ꓦ ꓧꓳꓽ ꓖꓶˍ ꓥꓳ ꓙꓳ꓿ ꓞꓳ ꓫꓵꓽ ꓥ ꓔ ꓑꓳꓸ ꓔꓯ ꓪꓴ-ꓢ ꓬꓲ ꓚꓳ ꓑꓸ ꓐꓴ ꓔꓯ ꓥ ꓟꓲ꓾ ꓚꓳ ꓟ ꓐꓴ ꓔꓯ ꓥ ꓟꓲ ꓪꓴ-ꓢ ꓬꓲ ꓦ ꓧꓳꓽ ꓖꓶˍ ꓥꓳ ꓕꓱ ꓡꓱ ꓐꓯ ꓔ ꓡꓳ꓿ ꓪ ꓔꓯ ꓪꓴ-ꓢ ꓦ ꓟꓶˍ ꓟ ꓗꓪ ꓐꓰ ꓬꓲ ꓟꓬ ꓘꓳˍ ꓟ꓾ ꓦ ꓐꓬꓱꓽ ꓟꓳˍ ꓟ꓾ ꓟꓷꓽ ꓠꓷꓹ ꓝꓲˍ ꓟ ꓕꓱ ꓡꓱ ꓫꓵꓽ ꓟꓬꓱꓽˍ ꓟꓲ ꓬꓲꓻ ꓐ ꓡ ꓝꓲˍ ꓥꓳ ꓐꓰ ꓕꓱ ꓡꓱ ꓐꓯ ꓔ ꓟ ꓥ ꓡꓳ꓿ ꓕꓱ ꓟ ꓠꓬ ꓡꓳꓹ ꓬꓰˍ ꓟ ꓦꓬꓼ ꓠꓬꓲ ꓗꓪ ꓪꓴ-ꓢ ꓡꓰ ꓞꓳ ꓫꓵꓽ ꓥ ꓔ ꓑꓳꓸ ꓔꓯ ꓪꓴ-ꓢ ꓬꓲ ꓦ ꓖꓶ ꓢꓲ ꓠꓬꓲ ꓕꓱ ꓡꓱ ꓒꓬꓱꓼ ꓡ ꓝꓲˍ ꓥꓳ ꓐꓯˍ ꓟ ꓥ ꓡꓳ꓿ ꓢꓲꓽ ꓫꓬ ꓟ ꓦ ꓧꓳꓽ ꓧꓳꓸ ꓖꓶ ꓩꓴ ꓡ ꓟ ꓕꓱ ꓟ ꓠꓬ ꓟꓲ-ꓢ-ꓬ ꓡ ꓗꓷ ꓗꓸ ꓠꓯꓸ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓟꓲ ꓪꓴ-ꓢ ꓦ ꓐꓲ ꓞꓹ ꓡꓳ꓿ ꓝꓲ ꓓꓴ ꓐꓴ ꓔꓯ ꓟꓲ ꓪꓴ-ꓢ ꓦ ꓐꓲ ꓞꓹ ꓡꓳ꓿ ꓖꓳ ꓡꓱ ꓟꓲ ꓑ ꓫꓬꓼ ꓥ ꓔ ꓑꓳꓸ ꓔꓯ ꓪꓴ-ꓢ ꓦ ꓟꓽ ꓐꓲ ꓞꓹ꓿ ꓑ ꓫꓬꓼ ꓥ ꓔ ꓑꓳꓸ ꓔꓯ ꓟꓲ ꓪꓴ-ꓢ ꓬꓲ ꓑ ꓫꓬꓼ ꓥ ꓔ ꓑꓳꓸ ꓔꓯ ꓟꓲ ꓪꓴ-ꓢ ꓦ ꓖꓶ ꓠꓹ ꓟ ꓠꓬ ꓣꓳ ꓶ ꓗꓪ ꓐꓰ ꓪꓴ-ꓢ ꓡꓰ ꓐꓯ ꓔ ꓟ ꓥ ꓡꓳ꓿ ꓕꓱ ꓟ ꓠꓬ ꓟꓲ-ꓢ-ꓬ ꓦꓬꓼ ꓠꓬꓲ ꓗꓪ ꓐꓯˍ ꓟ ꓥ ꓡꓳ꓿ ꓬꓰ-ꓢꓴ ꓙꓲ-ꓢꓴ ꓡꓰ ꓔꓶ ꓔ ꓟ ꓗꓴꓷꓼ ꓕꓱ ꓟ ꓠꓯꓸꓼ ꓗꓪ ꓐꓯˍ ꓟ ꓥ ꓡꓳ꓿ ꓖꓳ ꓡꓱ ꓠꓬꓲ ꓪꓴ-ꓢ ꓦ ꓟꓶ ꓗꓷ ꓢꓴ ꓠꓬ ꓟꓴꓽ ꓗꓪ ꓗꓴꓷꓼ ꓛꓲ ꓡꓳ꓾ ꓪꓴ-ꓢ ꓗꓴꓷꓼ ꓛꓲ ꓡꓳ ꓐꓯˍ ꓟ ꓬꓲ ꓢꓷꓸ ꓡꓰ ꓓꓴ ꓥ ꓡꓳ꓿ ꓖꓳ ꓡꓱ ꓠꓬꓲ ꓟꓲ-ꓢ-ꓬ ꓔꓯ ꓟꓲ ꓞꓲ ꓟꓲ ꓖꓶ ꓢꓴ ꓠꓬ ꓢꓲꓽ ꓫꓬ ꓟ ꓦ ꓥꓳ꓾ ꓪꓴ-ꓢ ꓟꓬꓱꓽ ꓬꓰˍ ꓟ ꓗꓪ ꓢꓯꓼ ꓧꓳꓽ ꓖꓶ ꓢꓴ ꓓꓵꓽ ꓙ ꓟꓶ ꓓꓴ ꓟꓬꓱꓽ ꓬꓰˍ ꓟ ꓗꓪ ꓪꓽ ꓠꓬꓲˍ ꓟ ꓟꓬꓱꓽ ꓬꓰˍ ꓟ ꓗꓪ ꓛꓳ ꓢꓴ ꓠꓬ ꓪꓴ-ꓢ ꓦ ꓢꓲꓽ ꓫꓬ ꓟ ꓦ ꓕꓱ ꓟ ꓥ ꓡꓳ꓿ ꓝꓲ ꓓꓴ ཐོ 2 ꓕꓱ 33 ꓝꓲ ꓗꓪ ꓕꓱ ꓡꓱ ꓐꓯ ꓔ ꓡꓳ꓿ ꓪꓴ-ꓢ ꓚꓳ ꓑꓸ ꓚꓳ ꓟ ꓐꓴ ꓔꓯ ꓪꓴ-ꓢ ꓦ ꓖꓶ ꓩꓴ ꓡ ꓟ ꓠꓬ 50 ꓠꓬꓲ ꓑꓮꓲ ꓔ ꓑꓳꓸ ꓥ ꓡꓳ ꓕꓱ ꓡꓱ ꓐꓯ ꓔ ꓡꓳ꓿ ꓖꓳ ꓡꓱ ꓠꓬꓲ ꓬꓰ-ꓢꓴ ꓡꓰ ꓐꓯ ꓠꓬ ꓥꓪ ꓠꓬ ꓐꓹ ꓐ ꓔꓯ ꓙꓰˍ ꓥꓳ꓾ ꓥꓪ ꓡꓰ ꓐꓰ ꓗꓹ ꓟ ꓬꓲ ꓔꓱꓹ ꓬꓲ ꓕꓲ ꓣꓳ ꓠꓴ ꓪꓽ ꓔꓯ ꓖꓶ ꓩꓴ ꓡ ꓥꓳ꓿ ꓝꓲ ꓓꓴ ꓐꓴ ꓔꓯ ꓕꓱ ꓡꓱ ꓐꓯ ꓔ꓿ ꓕꓱ ꓕꓲ ꓣꓳ ꓠꓬ ꓢꓲꓽ ꓫꓬ ꓟ ꓦ ꓔꓯ ꓐꓯˍ ꓟ ꓥ ꓡꓳ꓿ ꓬꓰ-ꓢꓴ ꓡꓰ ꓐꓰ ꓫꓸ ꓕꓱ ꓢꓴ꓾ ꓬꓰ-ꓢꓴ ꓡꓰ ꓐꓰ ꓪꓽ ꓠꓬꓲˍ ꓟ ꓟꓬꓱꓽ ꓬꓰ ꓢꓴ꓾ ꓬꓰ-ꓢꓴ ꓡꓰ ꓐꓰ ꓟꓸ ꓖꓶ ꓢꓴ꓾ ꓬꓲꓻ ꓙ ꓢꓴ꓾ ꓢꓯꓼ ꓧꓳꓽ ꓖꓶ ꓢꓴ꓾ ꓪꓴ-ꓢ ꓑ ꓫꓬꓼ ꓐꓴ ꓔꓯ ꓖꓶˍ ꓥꓳ꓿ ꓬꓰ-ꓢꓴ ꓡꓰ ꓕꓱ ꓡꓱ ꓐꓯ ꓔ ꓟ ꓠꓬ ꓬꓰ-ꓢꓴ ꓟꓴꓽ ꓗꓪ ꓓꓯ ꓙꓰ ꓗꓸ ꓠꓯ 10 ꓠꓬꓲ꓾ 50 ꓠꓬꓲ ꓟ ꓑꓮꓲ ꓗꓪ ꓪꓴ-ꓢ ꓬꓲ ꓦ ꓟꓲ ꓠꓯ ꓗꓪ ꓕꓱ ꓡꓱ ꓖꓶ ꓩꓴ ꓡ ꓟ ꓥ ꓡꓳ꓿ ꓝꓲ ꓓꓴ ꓕꓳ ꓶ 21 ꓕꓱ 9 ꓝꓲ ꓗꓪ ꓡꓳꓸ ꓠꓬꓲ ꓕꓯ ꓪꓴ-ꓢ ꓦ ꓟꓶ ꓡꓰˍ ꓟ ꓗꓪ ꓐꓰ ꓬꓲꓼ ꓟꓬ ꓘꓳ ꓢꓴ꓾ ꓦ ꓐꓬꓱꓽ ꓟꓳ ꓢꓴ꓾ ꓟꓷꓽ ꓠꓷꓹ ꓝꓸ ꓢꓴ ꓓꓳ ꓡꓳ ꓐꓯˍ ꓟ ꓔꓯ ꓣꓳ ꓡꓳꓸ ꓟꓴˍ ꓡꓳ꓿ ꓖꓳ ꓡꓱ ꓠꓬꓲ ꓘꓶꓽ ꓫꓵꓽ ꓫꓵꓽ ꓦꓬꓼ ꓠꓬꓲ ꓗꓪ ꓣꓳ ꓡꓳꓸ ꓠꓬꓲ ꓕꓯ ꓬꓲ ꓪꓴꓸ ꓟ ꓘꓴ ꓜꓲ ꓞꓳ ꓘꓴꓽ ꓗꓪ ꓟꓷꓽ ꓠꓷꓹ ꓝꓸ ꓢꓴ ꓮꓯ-ꓖ-ꓑꓴ ꓐꓯˍ ꓟ ꓫꓱꓸ ꓫꓱˍ ꓫꓵꓽ ꓕꓱ ꓡꓱ ꓙꓳˍ ꓟ ꓔꓯ ꓣꓳ ꓡꓳꓸ ꓟꓴˍ ꓡꓳ꓿ ꓝꓮꓲ ꓠꓬ ꓶꓼ ꓓꓳ ꓟꓸ ꓒ ꓒꓲ-ꓡꓲ ꓖꓳ ꓕꓲ ꓣꓳ ꓬꓲ ꓮꓸ ꓟꓲꓽ ꓤ ꓟꓶ ꓡꓯꓸ ꓡꓲ ꓣꓳ ꓙꓳˍ ꓟ꓾ ꓤ ꓟꓶ ꓡꓯꓸ ꓡꓲ ꓣꓳ ꓮꓽ ꓙꓵ ꓡꓱꓸꓼ ꓠꓬ ꓟꓷꓽ ꓠꓷꓹ ꓝꓸ ꓢꓴ ꓥ ꓡꓳ ꓕꓱ ꓡꓱ ꓐꓯ ꓔ ꓡꓳ꓿ ꓟꓸ ꓟ ꓥ ꓡꓳ꓿ ꓟꓸ ꓟꓲꓽ ꓟꓸ ꓢꓴ ꓥ ꓡꓳ ꓐꓯˍ ꓟ ꓬꓲ ꓢꓷꓸ ꓡꓰ ꓓꓴ ꓥ ꓡꓳ꓿ ꓤ ꓟꓶ ꓡꓯꓸ ꓐꓴ ꓕꓱ ꓡꓱ ꓬꓰ ꓐ ꓡ ꓟ ꓠꓬ ꓪꓴ-ꓢ ꓦ ꓕꓱ ꓟ ꓗꓪ ꓐꓰ ꓥ ꓡꓳ꓿ ꓮꓯ-ꓖ-ꓑꓴ ꓟꓷꓽ ꓠꓷꓹ ꓝꓸ ꓐ ꓡ ꓟ ꓠꓬ ꓪꓴ-ꓢ ꓦ ꓕꓱ ꓟ ꓗꓪ ꓐꓰ ꓥ ꓡꓳ꓿ ꓠꓬꓲꓸ ꓠꓬꓲ ꓪꓴ-ꓢ ꓦ ꓕꓱ ꓟ ꓠꓬ ꓘꓴ ꓜꓲ ꓞꓳ ꓔꓯ ꓖꓶ ꓔ ꓡꓳ꓿ ꓙꓲ-ꓢꓴ ꓗꓴꓷꓼ ꓗꓪ ꓟ ꓑ ꓫꓬꓼ ꓔꓯ ꓖꓶ ꓔ ꓡꓳ꓿ ꓠꓴ ꓐꓰ ꓥꓪ ꓔꓯ ꓞꓳ ꓫꓵꓽ ꓟꓽ ꓐꓱ꓾ ꓞꓳ ꓑꓸ ꓤ꓾ ꓤ ꓟꓶ ꓤ꓾ ꓞꓳ ꓟꓳꓽ꓾ ꓞꓳ ꓡꓯꓸ ꓟꓽ ꓐꓱ꓾ ꓪꓴ-ꓢ ꓬꓲ ꓑ ꓫꓬꓼ ꓐꓴ ꓔꓯ ꓖꓶˍ ꓟ ꓦ ꓥ ꓡꓳ꓿ ꓪꓴ-ꓢ ꓟꓬꓱꓽ ꓬꓰ ꓐ ꓡ ꓠꓹ ꓟ꓾ ꓪꓴ-ꓢ ꓠꓲꓹ ꓡꓶꓽ ꓛꓳ ꓐ ꓡ ꓠꓹ ꓟ꓾ ꓪꓴ-ꓢ ꓚꓱꓹ ꓗꓪ ꓫꓱꓽ ꓐ ꓡ ꓠꓹ ꓟ ꓣꓳ ꓔꓯ ꓖꓶ ꓔ ꓟ ꓦ ꓥ ꓡꓳ꓿ ꓝꓮꓲ ꓠꓬꓲꓽ ꓕꓱ 30 ꓝꓲꓸ ꓗꓪ ꓐꓰ 32 ꓝꓲꓸ ꓗꓪ ꓛꓲ ꓠꓬ ꓕꓱ ꓡꓱ ꓐꓯ ꓔ ꓡꓳ꓿ ꓟꓸ ꓟꓲ ꓬꓲ ꓕꓲ ꓟꓳꓽ ꓥꓳ ꓐꓯ ꓠꓬ ꓢꓯꓼ ꓟꓬ ꓝꓸ ꓟꓶˍ ꓟ ꓙꓲ ꓕꓱ ꓡꓱ ꓐꓯˍ ꓟ ꓥ ꓡꓳ꓿ ꓢꓯꓼ ꓟꓬ ꓝꓸ ꓐꓯˍ ꓟ ꓕꓱ ꓕꓲ ꓘꓶꓽ ꓠꓬ ꓣꓳ ꓡꓲ ꓢꓴ ꓥꓳꓽ ꓗꓪ ꓡꓰ ꓙꓳˍ ꓡꓳ꓿ ꓠꓱꓸ ꓐꓯꓼ ꓥꓳꓽ ꓗꓪ ꓢꓯꓼ ꓟꓬ ꓝꓸ ꓕꓱ ꓡꓱ ꓟꓽ ꓐꓯ ꓗꓷ ꓔ ꓥ꓿ ꓫꓴꓹ ꓣꓴˍ ꓟ ꓚꓬꓴ ꓙˍ ꓟ ꓐꓯˍ ꓟ ꓕꓱ ꓕꓲ ꓘꓶꓽ ꓥꓳ꓿ ꓖꓳ ꓡꓱ ꓠꓬ ꓚꓬꓴ ꓟꓶˍ ꓟ ꓐꓯˍ ꓟ ꓔꓯ ꓐꓯ ꓔꓬ ꓟ ꓥꓳ꓿ ꓚꓬꓴ ꓟꓶˍ ꓟ ꓬꓲ ꓙꓲ ꓥꓳ ꓕꓱ ꓡꓱ ꓐꓯˍ ꓟ ꓥꓳ ꓥ꓿ ꓢꓯꓼ ꓟꓬ ꓝꓸ ꓐꓯˍ ꓟ ꓟꓲ ꓮꓽ ꓘꓶꓸ ꓐꓯ ꓜꓳꓽ ꓥ꓿ ꓮꓸ ꓫꓵ ꓑꓶꓸ ꓓꓴ ꓐꓯ ꓠꓬ ꓢꓲ ꓒꓽ ꓬꓰ-ꓢꓴ ꓔꓯ ꓣꓳ ꓟꓽ ꓝꓸ ꓟꓶ ꓡꓰ ꓠꓬ ꓢꓯꓼ ꓟꓬ ꓢꓲ ꓒꓽ ꓔꓯ ꓣꓳ ꓟꓽ ꓝꓸ ꓟꓶ ꓡꓰ ꓠꓬ ꓢꓯꓼ ꓟꓬ ꓔꓯ ꓣꓳ ꓟꓽ ꓝꓸ ꓗꓷ ꓔ꓿ ꓣꓳ ꓠꓯꓸꓼ ꓗꓪ ꓙꓳˍ ꓟ ꓢꓯꓼ ꓟꓬ ꓕꓱ ꓟ ꓠꓬ ꓣꓳ ꓖꓳ ꓓꓱ ꓫꓵꓻ ꓘꓪ ꓡꓰ ꓠꓬ ꓕꓱ ꓡꓱ ꓖꓴ ꓡꓰ ꓫꓵꓽ ꓥ꓿ ꓖꓳ ꓡꓱ ꓟꓲ ꓢꓯꓼ ꓟꓬ ꓢꓲ ꓒꓽ ꓔꓯ ꓣꓳ ꓝꓸ ꓟꓶ ꓡꓰ ꓕꓯ ꓬꓲ ꓗꓪ ꓐꓰ ꓣꓳ ꓢꓯꓸ ꓔꓬ ꓐꓷˍ ꓠꓬ ꓣꓳ ꓖꓳ ꓓꓱ ꓕꓱ ꓟ ꓫꓵꓻ ꓥ ꓟꓲ ꓛꓲꓽ ꓡꓰ ꓥ ꓟꓲ ꓢꓲ ꓒꓽ ꓬꓰ-ꓢꓴ ꓢꓯꓸ ꓔꓬ ꓟ ꓡꓰ ꓐꓰ ꓢꓯꓸ ꓔꓬ ꓟ ꓢꓲ ꓒꓽ ꓔꓯ ꓣꓳ ꓬꓳ-ꓦ ꓕꓱ ꓡꓱ ꓝꓸ ꓟꓶ ꓡꓰ ꓟ ꓑꓶꓸ ꓓꓴ ꓢꓯꓼ ꓟꓬ ꓝꓸ ꓟ ꓙꓲ ꓐꓯˍ ꓟ ꓕꓱ ꓟ ꓔꓯ ꓐꓯˍ ꓟ ꓥ ꓡꓳ꓿ ꓠꓬꓲꓸ ꓠꓬꓲ ꓣꓳ ꓬꓰ-ꓢꓴ ꓠꓯꓸꓼ ꓗꓪ ꓔꓬ ꓢꓴ ꓬꓲ ꓗꓴꓷꓼ ꓗꓪ ꓟ ꓑ ꓫꓬꓼ ꓬꓲ ꓘꓴ ꓜꓲ ꓞꓳ ꓗꓪ ꓟ ꓑ ꓫꓬꓼ ꓔꓱꓹˍ ꓟ ꓬꓲ ꓠꓲꓹ ꓡꓶꓽ ꓛꓳ ꓢꓴ ꓫꓴꓹ ꓣꓴˍ ꓟ ꓟꓶ ꓢꓴ ꓐꓴ ꓣꓳ ꓠꓬ ꓢꓯꓼ ꓟꓬ ꓝꓸ ꓟꓶ ꓢꓴ ꓥ ꓡꓳ꓿ ꓢꓯꓼ ꓟꓬ ꓝꓸ ꓟꓶ ꓢꓴ ꓫꓴꓹ ꓣꓴ ꓟꓶ ꓢꓴ ꓔꓯ ꓠꓬ ꓪꓴ-ꓢ ꓦ ꓖꓶˍ ꓥꓳ ꓕꓱ ꓡꓱ ꓐꓯˍ ꓟ ꓥ ꓡꓳ꓿ ꓪꓴ-ꓢ ꓦ ꓖꓶ ꓩꓴ ꓡ ꓟ ꓔꓯ ꓘꓴꓻ ꓣꓴ ꓟꓶ ꓢꓴ ꓠꓬ ꓐꓯ ꓟꓴ ꓘꓶꓽˍ ꓟ ꓦꓬꓼ ꓠꓬꓲ ꓗꓪ ꓐꓰ ꓚꓬꓴ ꓟꓶˍ ꓥꓳ꓿ ꓚꓬ ꓑꓴ ꓡꓰ ꓜꓽ ꓢꓲ ꓠꓬꓲ ꓟꓸ ꓙꓽˍ ꓟ ꓦꓬꓼ ꓠꓬꓲ ꓛꓴꓽ ꓙꓳ ꓢꓴ ꓝꓲ ꓩꓴ ꓡ ꓢꓲ ꓠꓬꓲ ꓐꓬ ꓡꓰ ꓝꓲˍ ꓟ ꓦꓬꓼ ꓠꓬꓲ ꓟꓶꓽ ꓕꓯꓽ ꓢꓲ ꓗꓪ ꓪꓴ-ꓢ ꓡꓰ ꓐꓯ ꓟꓴ ꓘꓶꓽ ꓢꓲ ꓟꓸ ꓙꓽˍ ꓟ ꓦꓬꓼ ꓠꓬꓲ ꓕꓱ ꓟ ꓗꓪ ꓐꓰ ꓡꓲꓹ ꓙꓽ ꓥꓳ꓿ ꓪꓴ-ꓢ ꓦ ꓗꓪ ꓐꓰ ꓣꓳ ꓔꓯ ꓩꓴ ꓗꓷ ꓖꓶˍ ꓟ ꓑꓶꓸ ꓓꓴ ꓚꓬꓴ ꓙ ꓗꓷ ꓟ ꓑꓶꓸ ꓓꓴ ꓐꓯ ꓟꓴ ꓗꓪ ꓐꓰ ꓡꓲꓹ ꓙꓽˍ ꓟ ꓐꓯ ꓟꓴ ꓘꓶꓽˍ ꓟ ꓦꓬꓼ ꓠꓬꓲ ꓗꓪ ꓐꓰ ꓚꓬꓴ ꓟꓶˍ ꓟ ꓕꓱ ꓟ ꓔꓯ ꓐꓯˍ ꓟ ꓥ ꓡꓳ꓿ ꓠꓬꓲꓽ ꓕꓱ 32 ꓝꓲꓸ ꓗꓪ ꓠꓬ ꓐꓯ ꓟꓴ ꓘꓶꓽˍ ꓟ ꓦꓬꓼ ꓠꓬꓲ ꓗꓪ ꓚꓬꓴ ꓟꓶ ꓢꓴ ꓠꓬ ꓬꓲ ꓧꓳꓽ ꓧꓪꓽ ꓡꓰ ꓝꓰꓹ ꓔ ꓟ ꓡ ꓞꓳ ꓥ ꓡꓳ꓿ ꓕꓱ ꓡꓱ ꓐꓯ ꓔ ꓥ꓿ ꓝꓰꓹ ꓔ ꓟ ꓡ ꓞꓳ ꓐꓯ ꓔꓯ ꓬꓲ ꓧꓳꓽ ꓧꓪꓽ ꓡꓰ ꓘꓳ ꓣꓴ ꓔ ꓟ ꓡ ꓞꓳ꓾ ꓬꓲ ꓧꓳꓽ ꓧꓪꓽ ꓡꓰ ꓢꓲ ꓚꓰꓸ ꓔ ꓟ ꓡ ꓞꓳ꓾ ꓐꓯ ꓞꓷꓹ ꓔ ꓟ ꓡ ꓞꓳ ꓕꓱ ꓟ ꓔꓯ ꓐꓯˍ ꓟ ꓥ ꓡꓳ꓿ ꓮ ꓡꓲ ꓐꓯ ꓠꓬ ꓬꓲ ꓠꓲꓹ ꓡꓶꓽ ꓔꓯ ꓛꓳ ꓢꓴ꓾ ꓬꓲ ꓐꓯ ꓘꓶꓽ ꓔꓯ ꓠ ꓡꓳꓸ ꓒꓵꓽ ꓛꓳ ꓢꓴ꓾ ꓬꓲ ꓔꓯ ꓶꓼ ꓓꓰꓽ ꓪꓽ ꓗꓴ ꓢꓴ꓾ ꓬꓲ ꓔꓯ ꓟꓳꓸ ꓒꓳꓹ ꓢꓴ ꓕꓱ ꓟ ꓠꓬ ꓬꓲ ꓧꓳꓽ ꓧꓪꓽ ꓡꓰ ꓝꓰꓹ ꓔ ꓟ ꓡ ꓞꓳ꓾ ꓡꓲꓹ ꓗꓷ ꓠꓹ ꓟ ꓙ ꓟꓳ ꓔ ꓟ ꓡ ꓞꓳ ꓥ ꓡꓳ꓿ ꓖꓳ ꓡꓱ ꓠꓬ ꓦꓬꓼ ꓠꓬꓲ ꓖꓳ ꓟ ꓐꓬ ꓡꓰ ꓝꓲˍ ꓟ ꓦꓬꓼ ꓠꓬꓲ ꓛꓲ ꓡ ꓕꓯ ꓠꓬ ꓟꓲꓽ ꓟꓲ ꓠꓯ ꓡꓰˍ ꓥꓳ꓿ ꓦ ꓐ ꓫꓵꓽ ꓑꓶꓸ ꓡꓰˍ ꓥꓳ ꓐꓰ 2 ꓕꓱ 31 ꓝꓲꓸ ꓗꓪ ꓐꓯ ꓔ ꓡꓳ꓿ ꓟꓲꓽ ꓟꓲ ꓠꓯ ꓡꓰˍ ꓟ ꓦ ꓐ ꓫꓵꓽ ꓑꓶꓸ ꓡꓰˍ ꓟ ꓕꓱ ꓟ ꓠꓬ ꓟꓲꓽ ꓕꓯꓽ ꓢꓲ ꓗꓪ ꓒꓬꓱꓼ ꓡ ꓠ ꓗꓹ ꓟ ꓦꓬꓼ ꓠꓬꓲ ꓔꓯ ꓐꓯ ꓔꓬ ꓡꓳ꓿ ꓟꓲ ꓠꓯ ꓗꓪ ꓪꓴ-ꓢ ꓡꓰ ꓐꓯ ꓟꓴ ꓘꓶꓽˍ ꓟ ꓦꓬꓼ ꓠꓬꓲ ꓢꓲ ꓒꓽ ꓡꓻˍ ꓟ ꓦꓬꓼ ꓠꓬꓲ ꓗꓪ ꓫꓸ ꓙꓵ ꓟꓶꓽ ꓙꓰ ꓓꓴ ꓬꓲ ꓓꓽ ꓟ ꓗꓪ ꓪꓴ-ꓢ ꓡꓰ ꓬꓲ ꓔꓯ ꓟꓽ ꓒꓵꓽ ꓢꓴ ꓐꓴ꓾ ꓬꓲ ꓔꓯ ꓪꓴꓸ ꓓꓵ ꓟꓽ ꓕꓵꓼ ꓢꓴ ꓐꓴ꓾ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼ ꓢꓴ ꓐꓴ꓾ ꓚꓲ ꓛꓬ ꓠꓲꓹ ꓡꓶꓽ ꓗꓪ ꓐꓰ ꓞꓳ ꓙꓳ ꓔꓬ ꓢꓴ ꓐꓴ ꓔꓯ ꓐꓯ ꓟꓴ ꓘꓶꓽˍ ꓟ ꓦꓬꓼ ꓠꓬꓲ ꓖꓳ ꓕꓲ ꓠꓬꓲ ꓗꓪ ꓠꓬ ꓠꓲꓹ ꓫꓸ ꓟꓬ ꓫꓸ ꓓꓴ ꓦꓬꓼ ꓠꓬꓲ ꓓꓽ ꓟ ꓥ ꓟ ꓬꓲ ꓢꓷꓸ ꓡꓰ ꓓꓴ ꓟꓲꓽ ꓟꓲ ꓠꓯ ꓞꓲꓸ ꓡꓰˍ ꓥꓳ꓾ ꓦ ꓐ ꓫꓵꓽ ꓑꓶꓸ ꓡꓰˍ ꓥꓳ ꓐꓯˍ ꓟ ꓥ ꓡꓳ꓿ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓕꓯˍ ꓟꓲ ꓬꓰ-ꓢꓴ ꓠꓬ ꓕꓲ ꓟꓲ ꓠꓯ ꓡꓱꓸꓼ ꓗꓪ ꓟ ꓝꓴꓲ ꓙꓳ ꓢꓴ ꓐꓴ ꓐꓱ ꓶ ꓫꓵꓻ ꓙ ꓗꓷ ꓢꓲ ꓠꓬꓲ ꓣꓳ ꓝꓴꓲ ꓬꓲ ꓡꓰ ꓟꓯꓻ ꓢꓲ ꓠꓬꓲ ꓫꓵꓻ ꓙ ꓗꓷ ꓟ ꓑꓶꓸ ꓓꓴ ꓠꓲꓹ ꓫꓸ ꓟꓬ ꓫꓸ ꓓꓴ ꓦꓬꓼ ꓠꓬꓲ ꓐꓯ ꓟꓴ ꓘꓶꓽˍ ꓟ ꓦꓬꓼ ꓠꓬꓲ ꓐꓯ ꓞꓷꓹˍ ꓟ ꓦꓬꓼ ꓠꓬꓲ ꓥ ꓟ ꓢꓷꓸ ꓡꓰ ꓓꓴ ꓠꓯ ꓞꓲꓹ ꓞꓲꓹ ꓗꓷ ꓡꓰˍ ꓟ ꓥ ꓡꓳ꓿ ꓖꓳ ꓡꓱ ꓠꓬꓲ ꓬꓲꓼ ꓠꓬꓲ ꓐꓴ ꓢꓯꓼ ꓟꓬ ꓝꓸ ꓟ ꓬꓲ ꓙꓵꓻ ꓠꓬ ꓠꓯ ꓞꓲꓹ ꓟ ꓦꓬꓼ ꓠꓬꓲ ꓟꓽ ꓛꓲ ꓡ ꓕꓯ ꓥ ꓡꓳ꓿ ꓟꓲꓽ ꓟꓲ ꓟꓽ ꓠꓯ ꓞꓲ ꓡꓰˍ ꓕꓯ ꓥ ꓡꓳ꓿ ꓠꓬꓲꓸ ꓠꓬꓲ ꓪꓴ-ꓢ ꓡꓰ ꓝꓰꓹ ꓔ ꓟ ꓣꓳ ꓔꓯ ꓦꓬꓼ ꓠꓬꓲ ꓖꓶ ꓔ ꓟ ꓕꓱ ꓟ ꓗꓪ ꓬꓲ ꓑ ꓫꓬꓼ ꓐꓴ ꓡꓲ ꓐꓰ ꓣꓳ ꓞꓳ ꓙꓳ ꓢꓯꓸ ꓔꓬ ꓠꓹ ꓟ ꓠꓬ ꓪꓴ-ꓢ ꓬꓲ ꓠꓲꓹ ꓡꓶꓽ ꓥ ꓡꓳ꓿ ꓖꓳ ꓕꓯ ꓢꓲˍ ꓡꓰ ꓐꓯ ꓟꓴ ꓗꓪ ꓐꓰ ꓡꓲꓹ ꓙꓰˍ ꓥꓳ꓾ ꓚꓬꓴ ꓟꓶˍ ꓥꓳ꓿ ꓖꓳ ꓕꓯ ꓬꓲ ꓧꓳꓽ ꓧꓪꓽ ꓟꓬꓱ ꓔꓯ ꓘꓴꓻ ꓢꓴ ꓠꓬ ꓚꓬꓴ ꓟꓶˍ ꓥꓳ ꓐꓰ ꓐꓯ ꓔ ꓡꓳ꓿ ꓝꓲ ꓓꓴ ꓕꓳ ꓶ 22 ꓕꓱ 16 ꓝꓲꓸ ꓗꓪ ꓥ ꓟꓲ ꓬꓲ ꓧꓳꓽ ꓧꓪꓽ ꓟꓬꓱ ꓔꓯ ꓘꓴꓻ ꓢꓴ ꓠꓬ ꓬꓲ ꓔꓯ ꓙꓲꓻ ꓢꓲ ꓗꓳ ꓓꓵꓽ ꓔꓲꓹ ꓢꓴ ꓥ ꓕꓱ ꓡꓱ ꓐꓯ ꓔ ꓡꓳ꓿ ꓖꓳ ꓡꓱ ꓠꓬꓲ ꓐꓯ ꓟꓴ ꓘꓶꓽ ꓡ ꓕꓯ ꓢꓲ ꓠꓬꓲ ꓥꓪ ꓔꓯ ꓚꓲꓸ ꓙ ꓡꓯ ꓥꓪ ꓚꓲꓸ ꓙ ꓡꓯ ꓕꓱ ꓡꓱ ꓐꓯ ꓔꓬ ꓐ ꓠꓬ ꓟꓽ ꓖꓼ ꓟꓶ ꓡꓰꓳ꓿ ꓦꓬꓼ ꓠꓬꓲ ꓖꓳ ꓟ ꓛꓲ ꓡ ꓟ ꓠꓬ ꓪꓴ-ꓢ ꓐꓯ ꓘꓶꓽ ꓗꓪ ꓐꓯ ꓔ ꓟ ꓑꓶꓸ ꓓꓴ ꓟꓽ ꓛꓲ ꓡ ꓕꓯ ꓡꓰ ꓬꓲ ꓟꓬꓱ ꓔꓯ ꓘꓴꓻ ꓐꓯˍ ꓟ ꓥ ꓡꓳ꓿ ꓬꓲ ꓟꓬꓱ ꓔꓯ ꓘꓴꓻ ꓐꓯˍ ꓟ ꓠꓬ ꓬꓲ ꓔꓯ ꓙꓵꓻ꓾ ꓬꓰ-ꓢꓴ ꓔꓯ ꓙꓵꓻ ꓠꓲꓹ ꓟ ꓡꓶꓸ ꓓꓵꓽ ꓙ ꓒꓳꓹ ꓡꓰ ꓡꓯ꓿ ꓖꓳ ꓡꓱ ꓢꓲ ꓠꓬꓲ ꓬꓲ ꓫꓬꓹ ꓦꓵ ꓡꓯ꓾ ꓖꓳ ꓓꓱ ꓔꓲꓹ ꓢꓲ ꓠꓬꓲ ꓡ ꓞꓳ ꓫꓵꓼ ꓬꓰ ꓡꓯ꓾ ꓡ ꓞꓳ ꓫꓵꓼ ꓚꓱꓹ ꓗꓪ ꓫꓱꓽ ꓡꓯ ꓕꓱ ꓡꓱ ꓐꓯˍ ꓟ ꓬꓲ ꓟꓸ ꓟꓲ ꓥ ꓡꓳ꓿ ꓖꓳ ꓡꓱ ꓠꓬꓲ ꓟꓲꓽ ꓟꓲ ꓦ ꓐ ꓠꓯ ꓡꓰˍ ꓟ ꓕꓱ ꓟ ꓠꓬ ꓚ ꓟꓲꓽ ꓗꓪ ꓡꓳꓸ ꓠꓬꓲ ꓕꓯ ꓮꓸ ꓓ 70 ꓘꓳꓼ ꓕꓯˍ ꓟꓲ ꓖꓳ ꓡꓱ ꓗꓷ ꓡꓰꓳ ꓐꓰ ꓕꓱ ꓡꓱ ꓐꓯ ꓔ ꓡꓳ꓿ ꓣꓳꓽ ꓟ ꓡ ꓞꓳ ꓡꓰ ꓙꓲ-ꓣꓴ-ꓢ-ꓡꓱ ꓔꓯ ꓗꓽ ꓚꓳ ꓢꓲ ꓓꓶꓽ ꓢꓲ ꓠꓬꓲ ꓙꓲ-ꓣꓴ-ꓢ-ꓡꓱ ꓗꓪ ꓟ ꓢꓲꓽ ꓫꓬ ꓦꓲ ꓔꓯ ꓐꓬ ꓡꓰ ꓝꓲˍ ꓕꓯ꓾ ꓡꓳ ꓒꓱ ꓔꓯ ꓐꓬ ꓡꓰ ꓝꓲˍ ꓕꓯ꓾ ꓡ ꓞꓳ ꓥ ꓟꓲ ꓙꓲ-ꓣꓴ-ꓢ-ꓡꓱ ꓗꓪ ꓟ ꓮ ꓟꓬ ꓔꓯ ꓣꓳꓽ ꓟ ꓡꓰ ꓕꓱ ꓡꓱ ꓢꓰꓼ ꓗꓷˍ ꓕꓯ ꓗꓹ ꓛꓲ ꓟ ꓦꓬꓼ ꓠꓬꓲ ꓟꓽ ꓥ꓾ ꓠꓲꓹ ꓫꓸ ꓟ ꓦꓬꓼ ꓠꓬꓲ꓾ ꓙꓲ ꓣꓳꓽ ꓟ ꓦꓬꓼ ꓠꓬꓲ ꓐꓬ ꓡꓰ ꓓꓴ ꓦꓬꓼ ꓠꓬꓲ ꓥ ꓟ ꓑꓶꓸ ꓓꓴ ꓖꓳ ꓕꓯ ꓮꓸ ꓓ 70 ꓘꓳꓼ ꓕꓯ ꓟꓲꓽ ꓟꓲ ꓠꓯ ꓞꓲ ꓡꓰˍ ꓟ ꓚ ꓟꓲꓽ ꓕꓱ ꓡꓱ ꓙꓳˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓟ ꓡꓰ ꓐꓰ ꓟꓲ ꓟꓽ ꓣꓳ ꓡ ꓟ ꓦ ꓐ ꓫꓵꓽ ꓑꓶꓸ ꓡꓰˍ ꓟ ꓠꓬ ꓬꓳ-ꓢꓴ-ꓩꓴ ꓠꓲ ꓚ ꓟꓲꓽ ꓐꓳ ꓒ ꓖꓳ ꓟ ꓟꓲ ꓐꓳ ꓔ ꓟ ꓟꓲ ꓙꓳˍ ꓡꓳ꓿ ꓝꓮꓲ ꓠꓬ ꓕꓯ-ꓢꓲ-ꓕ ꓐꓯˍ ꓟ ꓚ ꓟꓲꓽ ꓐꓳ ꓒ ꓡꓰ ꓐꓳ ꓔ ꓟ ꓟꓲ ꓙꓳˍ ꓡꓳ꓿ ꓖꓳ ꓠꓬꓲ ꓣꓳ ꓡꓰ ꓐꓳ ꓔ ꓟ ꓮꓽ ꓙꓵˍ ꓟꓲ ꓙꓲ-ꓣꓴ-ꓢ-ꓡꓱ ꓔꓯ ꓣꓳ ꓟ ꓡꓰ ꓒꓬꓽ ꓗꓷ ꓟ ꓦꓬꓼ ꓠꓬꓲ ꓗꓪ ꓦ ꓐ ꓫꓵꓽ ꓑꓶꓸ ꓡꓰ ꓟ ꓟꓲꓽ ꓟꓲ ꓠꓯ ꓡꓰ ꓟ ꓖꓳ ꓟ ꓔꓯ ꓐꓯˍ ꓟ ꓥ ꓡꓳ꓿ ꓖꓳ ꓟ ꓡꓰ ꓐꓰ ꓗꓹ ꓟ ꓦꓬꓼ ꓠꓬꓲ ꓟꓲꓽ ꓕꓯꓽ ꓢꓲ ꓗꓪ ꓟꓲ ꓙꓳˍ ꓢꓰꓽ ꓡꓳ꓿ ꓐꓯ ꓟꓴ ꓘꓶꓽˍ ꓟ ꓦꓬꓼ ꓠꓬꓲ ꓓꓽ ꓟ ꓐꓯ ꓡꓰ ꓓꓴ ꓦꓬꓼ ꓠꓬꓲ ꓓꓽ ꓟ ꓖꓳ ꓕꓲ ꓠꓬꓲ ꓗꓪ ꓥ ꓟꓲ ꓖꓳ ꓡꓱ ꓫꓵꓽ ꓦꓬꓼ ꓠꓬꓲ ꓛꓲ ꓡ ꓥꓳ꓿ ꓠꓲꓹ ꓫꓸ ꓟꓬ ꓫꓸ ꓓꓴ ꓦꓬꓼ ꓠꓬꓲ ꓥꓳ꓿ ꓦꓬꓼ ꓠꓬꓲ ꓖꓳ ꓟ ꓗꓪ ꓐꓰ ꓡꓲꓹ ꓙꓰ ꓟꓶ ꓠꓹ ꓟ ꓠꓬ ꓠꓬꓲꓸ ꓠꓬꓲ ꓬꓲ ꓧꓳꓽ ꓧꓪ ꓔꓯ ꓘꓴ ꓓꓰꓽ ꓠ ꓗꓹ ꓥ꓿ ꓪꓴ-ꓢ ꓦ ꓔꓯ ꓘꓴ ꓣꓴ꓾ ꓪꓴ-ꓢ ꓦ ꓡꓰ ꓣꓳ ꓔꓯ ꓫꓬꓹ ꓦꓵ ꓖꓶ ꓝꓲ ꓢꓲ ꓠꓬꓲ ꓬꓰ-ꓢꓴ ꓔꓯ ꓙꓲˍ ꓟ ꓗꓪ ꓐꓰ ꓬꓲ ꓫꓵꓼ ꓑꓶꓸ ꓡꓰ ꓢꓲ ꓠꓬꓲ ꓬꓲ ꓧꓳꓽ ꓧꓪ ꓠꓯꓸꓼ ꓗꓪ ꓞꓳ ꓙꓳ ꓢꓯꓸ ꓔꓬ꓾ ꓬꓰ-ꓢꓴ ꓠꓯꓸꓼ ꓗꓪ ꓞꓳ ꓙꓳ ꓢꓯꓸ ꓔꓬ ꓢꓲ ꓠꓬꓲ ꓬꓲ ꓗꓴꓷꓼ ꓗꓪ ꓟ ꓑ ꓫꓬꓼ꓾ ꓟꓴꓽ ꓗꓪ ꓗꓪ ꓟ ꓑ ꓫꓬꓼ꓾ ꓣꓳ ꓕꓱ ꓡꓱ ꓣꓱꓽ ꓢꓲ ꓞꓳ ꓙꓳ ꓢꓯꓸ ꓔꓬ ꓐꓷˍ ꓠꓬ ꓫꓸ ꓙꓵ ꓓꓴ ꓓꓽ ꓟ꓾ ꓐꓬ ꓡꓰ ꓓꓴ ꓓꓽ ꓟ ꓕꓱ ꓟ ꓗꓪ ꓐꓰ ꓣꓳ ꓔꓯ ꓬꓲ ꓡꓰ ꓚꓲꓸ ꓙ ꓖꓶ ꓡ ꓥꓳ꓾ ꓡꓲꓹ ꓗꓷ ꓟꓶˍ ꓥꓳ꓾ ꓢꓯꓼ ꓟꓬ ꓗꓪ ꓓꓵꓽ ꓡꓰˍ ꓥꓳ ꓐꓰ ꓣꓳ ꓕꓱ ꓡꓱ ꓦ ꓡꓱ ꓐꓳ ꓓꓴ ꓙꓽˍ ꓡꓳ꓿ ꓝꓮꓲ 3 ꓕꓱ ꓣꓳ ꓶ 3 ꓕꓱ 1 ꓝꓲꓸ ꓗꓪ ꓐꓰ 15 ꓝꓲꓸ ꓗꓪ ꓣꓳ ꓡꓳꓸ ꓠꓬꓲ ꓕꓯ ꓢꓲꓽ ꓫꓬ ꓡꓰ ꓝꓲˍ ꓟ ꓙꓲ ꓕꓱ ꓡꓱ ꓐꓯˍ ꓡꓳ꓿ ꓚꓬꓴ ꓟꓶ ꓡꓰ ꓢꓴ ꓔꓯ ꓠꓬꓲ ꓢꓲꓽ ꓫꓬ ꓡꓰ ꓝꓲˍ ꓟ ꓕꓱ ꓟ ꓔꓯ ꓐꓯˍ ꓟ ꓥ ꓡꓳ꓿ ꓮ ꓡꓲ ꓐꓯ ꓠꓬ ꓚꓬꓴ ꓟꓶ ꓢꓴ ꓠꓬ ꓢꓲꓽ ꓢꓲꓽ ꓫꓬ ꓫꓬ ꓔꓬ ꓠꓹ ꓟ ꓥ ꓡꓳ꓿ ꓚꓬꓴ ꓟꓶ ꓡꓰ ꓢꓴˍ ꓡꓰ ꓐꓰ ꓞꓳ ꓙꓳ ꓠ ꓗꓹ ꓡꓳ꓿ ꓪꓴ-ꓢ ꓔꓯ ꓔꓯꓺ ꓢꓴ ꓪꓴ-ꓢ ꓢꓲꓽ ꓫꓬ ꓟ ꓡꓰ ꓐꓰ ꓢꓲꓽ ꓫꓬ ꓐꓯˍ ꓟ ꓠꓬ ꓕꓱ ꓟ ꓑꓶꓸ ꓓꓴ ꓥ ꓡꓳ꓿ ꓥꓪ ꓠꓬ ꓢꓲꓽ ꓫꓬ ꓢꓴ ꓥ ꓡꓳ꓿ ꓠꓴ ꓪꓽ ꓟꓲ ꓢꓲꓽ ꓫꓬ ꓠ ꓗꓹ ꓡꓳ ꓐꓯˍ ꓟ ꓠꓬ ꓕꓱ ꓟ ꓑꓶꓸ ꓓꓴ ꓥ ꓡꓳ꓿ ꓣꓳ ꓞꓳ ꓙꓳˍ ꓟ ꓗꓪ ꓐꓰ ꓣꓳ ꓓꓵꓽ ꓙˍ ꓟ ꓗꓪ ꓐꓰ ꓣꓳ ꓣꓱꓽ ꓬꓰˍ ꓟ ꓗꓪ ꓐꓰ ꓟꓽ ꓫꓬ ꓟ ꓣꓳ ꓔꓯ ꓟꓽ ꓗꓷ ꓡꓰ ꓠꓹ ꓟ ꓠꓬꓲꓸ ꓠꓬꓲ ꓢꓲꓽ ꓢꓲꓽ ꓫꓬ ꓫꓬ ꓞꓳ ꓙꓳ ꓕꓱ ꓡꓱ ꓐꓯˍ ꓟ ꓥ ꓡꓳ꓿ ꓛꓴꓽ ꓙꓳ ꓢꓴ ꓔꓯ ꓧꓪꓸ ꓡꓰˍ ꓕꓯ ꓐꓯ ꓟꓴ ꓘꓶꓽˍ ꓟ ꓦꓬꓼ ꓠꓬꓲ ꓗꓪ ꓣꓳ ꓠꓬ ꓢꓲꓽ ꓢꓲꓽ ꓫꓬ ꓫꓬ ꓔꓬ ꓐꓷˍ ꓕꓯ ꓛꓴꓽ ꓙꓳ ꓢꓴ ꓐꓰ ꓕꓲ ꓪꓺꓼ ꓣꓳ ꓔꓯ ꓐꓯ ꓟꓴ ꓟꓽ ꓘꓶꓽ ꓢꓲ ꓠꓬꓲ ꓣꓳ ꓠꓬ ꓧꓪꓸ ꓡꓰˍ ꓟ ꓠꓯꓸꓼ ꓗꓪ ꓛꓴꓽ ꓙꓳ ꓢꓴ ꓔꓯ ꓧꓪꓸ ꓡꓰˍ ꓟ ꓠꓯꓸꓼ ꓗꓪ ꓔꓬ ꓥꓳ꓿ ꓐꓯ ꓟꓴ ꓗꓪ ꓐꓰˍ ꓟꓲ ꓡꓲꓹ ꓗꓷ ꓟꓶˍ ꓥꓳ꓿ 3 ꓕꓱ 2 ꓝꓲꓸ ꓗꓪ ꓐꓯ ꓔ ꓟ ꓠꓬ ꓛꓴꓽ ꓙꓳ ꓢꓴ ꓐꓴ ꓔꓯ ꓠꓬ ꓬꓳ-ꓫꓬ-ꓩ ꓡꓳ ꓖꓳꓽ ꓗꓪ ꓘꓴ ꓜꓲꓼ ꓢꓲ ꓐꓯ ꓟꓴ ꓘꓶꓽˍ ꓥꓳ ꓕꓱ ꓡꓱ ꓐꓯ ꓔ ꓡꓳ꓿ ꓬꓳ-ꓫꓬ-ꓩ ꓐꓯˍ ꓟ ꓕꓱ ꓕꓲ ꓘꓶꓽ ꓬꓳ-ꓫꓬ-ꓩ ꓚꓵ ꓚꓵ ꓐꓯ ꓔꓯ ꓬꓳ-ꓫꓬ-ꓩ ꓠꓬ ꓬꓴ-ꓔ ꓪ ꓔꓲ ꓕꓲ ꓣꓳ ꓥ ꓥ꓿ ꓗꓳꓸ ꓗꓷ ꓟ ꓦꓬꓼ ꓠꓬꓲ ꓗꓪ ꓚꓵ ꓚꓵ ꓙꓱ-ꓣꓴ-ꓢ-ꓡꓱ ꓗꓪ ꓪ ꓔꓲ ꓣꓱꓽ ꓗꓷ ꓢꓴ ꓕꓲ ꓣꓳ ꓥ ꓡꓳ꓿ ꓬꓲ ꓟꓲ ꓬꓳ-ꓫꓬ-ꓩ ꓥꓳ꓿ ꓬꓳ-ꓫꓬ-ꓩ ꓐꓯˍ ꓟ ꓐꓯ ꓘꓶꓽ ꓕꓱ ꓟ ꓠꓬ ꓬꓲ ꓧꓳꓽ ꓧꓪꓽ ꓐꓯ ꓟꓴ ꓘꓶꓽˍ ꓥꓳ ꓕꓱ ꓡꓱ ꓐꓯ ꓫꓵꓽ ꓥ꓿ ꓬꓳ-ꓫꓬ-ꓩ ꓐꓯˍ ꓟ ꓬꓲ ꓟꓸ ꓟꓲꓽ ꓠꓬ ꓬꓲ ꓧꓳꓽ ꓧꓪꓽ ꓐꓯ ꓟꓴ ꓘꓶꓽˍ ꓥꓳ ꓐꓯˍ ꓟ ꓥ ꓡꓳ꓿ ꓖꓳ ꓡꓱ ꓠꓬꓲ ꓬꓲ ꓧꓳꓽ ꓧꓪꓽ ꓐꓯ ꓟꓴ ꓘꓶꓽˍ ꓟ ꓠꓬ ꓬꓲ ꓔꓯ ꓛꓴꓽ ꓙꓳ ꓢꓴ ꓔꓯ ꓐꓯ ꓟꓴ ꓘꓶꓽˍ ꓟ ꓥ ꓡꓳ꓿ ꓬꓲ ꓐꓯ ꓟꓴ ꓐꓯ ꓘꓶꓽ ꓔꓯ ꓟꓽ ꓒꓵꓽ ꓚꓳ ꓟ ꓑꓶꓸ ꓓꓴ ꓐꓯ ꓟꓴ ꓘꓶꓽˍ ꓟ ꓥ ꓡꓳ꓿ ꓛꓴꓽ ꓙꓳ ꓢꓴ ꓔꓯ ꓐꓯ ꓟꓴ ꓘꓶꓽˍ ꓟ ꓬꓲ ꓑꓶꓸ ꓠꓬ 3 ꓕꓱ 1 ꓝꓲꓸ ꓗꓪ ꓐꓰ 8 ꓝꓲꓸ ꓗꓪ ꓐꓯ ꓔ ꓡꓳ꓿ ꓮꓸ ꓫꓵ ꓑꓶꓸ ꓓꓴ ꓛꓴꓽ ꓙꓳ ꓢꓴ ꓔꓯ ꓐꓯ ꓟꓴ ꓘꓶꓽˍ ꓡ ꓕꓱ ꓡꓱ ꓐꓯ ꓔꓯ ꓬꓲ-ꓢꓷ-ꓡꓰ ꓐꓴ ꓔꓯ ꓧꓹ ꓒꓬꓱ ꓙꓰ ꓝꓲˍ ꓡꓳ꓿ 3 ꓕꓱ 2 ꓝꓲꓸ ꓗꓪ ꓛꓴꓽ ꓙꓳ ꓢꓴ ꓡꓰ ꓬꓲ-ꓢꓷ-ꓡꓰ ꓐꓴ ꓔꓯ ꓧꓹ ꓒꓬꓱ ꓙꓰ ꓝꓲˍ ꓡꓳ꓿ ꓪꓴ-ꓢ ꓑ ꓫꓬꓼ ꓐꓴ ꓔꓯ ꓒꓬꓱ ꓙꓰ ꓝꓲˍ ꓡꓳ꓾ ꓧꓹ ꓙꓰ ꓝꓲˍ ꓡꓳ꓿ ꓖꓳ ꓟ ꓑꓶꓸ ꓓꓴ ꓬꓲ ꓪꓽ ꓔꓯ ꓐꓯ ꓟꓴ ꓘꓶꓽˍ ꓥꓳ꓿ ꓝꓮꓲ 3 ꓕꓱ 2 ꓝꓲꓸ ꓗꓪ ꓝꓮꓲ ꓕꓲ ꓘꓶꓽ ꓐꓯˍ ꓟ ꓠꓬ ꓬꓲ ꓧꓳꓽ ꓧꓪꓽ ꓟꓵꓽ ꓔꓯ ꓐꓱ ꓡꓯꓽ ꓘꓳˍ ꓡꓳ ꓕꓱ ꓡꓱ ꓐꓯˍ ꓡꓳ꓿ ꓑ ꓫꓬꓼ ꓐꓴ ꓔꓯ ꓖꓼ ꓗꓷ ꓕꓯ ꓬꓲ ꓧꓳꓽ ꓧꓪꓽ ꓟꓵꓽ ꓕꓱ ꓟ ꓔꓯ ꓬꓲ ꓪꓽ ꓚꓲ ꓛꓬ ꓟꓵꓽ ꓥ ꓟ ꓡꓰ ꓐꓰ ꓬꓲ ꓪꓽ ꓠꓲꓹ ꓫꓵˍ ꓪ ꓡꓰ ꓐꓱ ꓡꓯꓽ ꓘꓳ ꓕꓱ ꓡꓱ ꓬꓰ ꓔꓬ ꓙꓳ꓿ ꓬꓲ ꓧꓳꓽ ꓧꓪꓽ ꓔꓯ ꓛꓴꓽ ꓙꓳ ꓢꓴ ꓬꓲ ꓑ ꓫꓬꓼ ꓔꓯ ꓛꓴꓽ ꓙꓳ ꓢꓴ ꓐꓴ ꓠꓬ ꓕꓱ ꓡꓱ ꓬꓰˍ ꓙꓳ꓿ ꓬꓲ ꓧꓳꓽ ꓧꓪꓽ ꓟꓵꓽ ꓔꓯ ꓦꓴ ꓡ ꓔꓬ ꓥ ꓙꓳ꓾ ꓐꓱ ꓡꓯꓽ ꓘꓳˍ ꓥ ꓙꓳ꓿ ꓝꓮꓲ ꓢ ꓫꓵꓽ ꓕꓲ ꓫꓵꓽ ꓗꓪ ꓐꓯˍ ꓟ ꓠꓬ 3 ꓕꓱ 3 ꓝꓲꓸ ꓗꓪ ꓞꓳ ꓤ ꓢꓯꓼ ꓟꓬ ꓔꓯ ꓟꓽ ꓫꓱꓸ ꓤ꓿ ꓛꓴꓽ ꓙꓳ ꓢꓴ ꓠꓬ ꓪꓴ-ꓢ ꓑ ꓫꓬꓼ ꓬꓲ ꓢꓯꓼ ꓟꓬ ꓔꓯ ꓟꓽ ꓫꓱꓸ ꓤ꓿ ꓞꓳ ꓤ ꓔꓯ ꓛꓴꓽ ꓙꓳ ꓢꓴ ꓔꓯ ꓢꓰꓼˍ ꓟ ꓡꓰ ꓟꓽ ꓥ꓿ ꓛꓬꓻ ꓖꓴ ꓟꓽ ꓙꓳ ꓢꓴ ꓔꓯˍ ꓟꓲ ꓢꓰꓼ꓾ ꓞꓳ ꓫꓵꓽ ꓤ ꓔꓯˍ ꓟꓲ ꓢꓰꓼ꓾ ꓝꓴꓲ ꓟꓽ ꓙꓳ ꓢꓴ ꓛꓬꓻ ꓖꓴ ꓟꓽ ꓙꓳ ꓢꓴ ꓔꓯˍ ꓟꓲ ꓫꓵꓽ ꓧꓳꓸ ꓡꓰ ꓝꓲ ꓕꓱ ꓡꓱ ꓬꓰˍ ꓟ ꓔꓯ ꓐꓯˍ ꓟ ꓥ ꓡꓳ꓿ ꓕꓱ ꓡꓱ ꓬꓰˍ ꓟ ꓠꓬ ꓞꓳ ꓤ ꓢꓯꓼ ꓟꓬ ꓔꓯ ꓟꓽ ꓫꓱꓸ ꓤ ꓕꓱ ꓡꓱ ꓐꓯˍ ꓟ ꓥ ꓡꓳ꓿ 3 ꓕꓱ 5 ꓝꓲꓸ ꓗꓪ ꓢꓲꓽ ꓫꓬ ꓦꓲ ꓗꓪ ꓛꓬꓽ ꓤ ꓠꓴ ꓕꓱ ꓟ ꓑꓶꓸ ꓓꓴˍ ꓟꓲ ꓬꓲ ꓪꓽ ꓔꓯ ꓐꓯ ꓟꓴ ꓘꓶꓽˍ ꓥꓳ꓿ ꓢꓲꓽ ꓫꓬ ꓦꓲ ꓐꓯˍ ꓟ ꓠꓬ ꓪꓴ-ꓢ ꓦꓲ ꓗꓪ ꓟ ꓔꓯ ꓐꓯˍ ꓟ ꓥ ꓡꓳ꓿ ꓪꓴ-ꓢ ꓦꓲ ꓗꓪ ꓟ ꓒꓵꓽ ꓶ ꓠꓬ ꓪꓴ-ꓢ ꓒꓵꓽ ꓶ ꓪꓴ-ꓢ ꓡꓯꓸ ꓔꓲ ꓔ ꓟ ꓒꓵꓽ ꓶ ꓥ ꓡꓳ꓿ ꓮ ꓕꓯ ꓪꓴ-ꓢ ꓒꓵꓽ ꓶ ꓕꓱ ꓟ ꓔꓯ ꓛꓴꓽ ꓙꓳ ꓢꓴ ꓡꓰ ꓛꓬꓽ ꓗꓷ ꓢꓲ ꓠꓬꓲ ꓪꓴ-ꓢ ꓟꓬꓱꓽ ꓟꓽ ꓥ ꓟ ꓗꓪ ꓣꓱꓽ ꓠ ꓟꓽ ꓗꓹ ꓟ ꓗꓪ ꓣꓱꓽ ꓗꓷ ꓒꓬꓹ ꓗꓷ ꓕꓱ ꓡꓱ ꓬꓰˍ ꓟ ꓑꓶꓸ ꓓꓴ ꓪꓴ-ꓢ ꓟꓽ ꓗꓹ ꓛꓲ ꓪꓴ-ꓢ ꓟꓽ ꓠꓲꓹ ꓒꓴ꓿ ꓠꓬꓲꓸ ꓠꓬꓲ ꓣꓳ ꓐꓴˍ ꓟꓲ ꓪꓴ-ꓢ ꓒꓵꓽ ꓶ ꓕꓱ ꓟ ꓔꓯ ꓣꓳ ꓔꓱ ꓡꓱ ꓣꓱꓽ ꓔꓬ ꓒꓬꓹ ꓔꓬ ꓮꓽ ꓔꓳ ꓔꓳ ꓙꓲ ꓖꓴ ꓟꓽ ꓙꓳ ꓗꓪ ꓒꓬꓹ ꓔꓬ ꓐꓷˍ ꓠꓬ ꓪꓴ-ꓢ ꓟꓽ ꓠꓲꓹ ꓒꓴ꓿ ꓪꓴ-ꓢ ꓒꓵꓽ ꓶ ꓔꓯ ꓒꓬꓹ ꓢꓴ ꓠꓬ ꓪꓴ-ꓢ ꓔꓯ ꓛꓴꓽ ꓙꓳ ꓢꓴ ꓬꓲ ꓑ ꓫꓬꓼ ꓔꓯ ꓛꓴꓽ ꓙꓳ ꓢꓴ ꓪꓴ-ꓢ ꓠꓬ ꓔꓱ ꓡꓱ ꓢꓪꓸ ꓗꓷ ꓔ ꓡꓳ꓿ ꓝꓮꓲ ꓠꓬ ꓛꓴꓽ ꓙꓳ ꓢꓴ ꓔꓯ ꓐꓯ ꓟꓴ ꓘꓶꓽˍ ꓟ ꓬꓲ ꓑꓶꓸ ꓝꓮꓲ ꓕꓲ ꓟ ꓠꓬ ꓡ ꓞꓳ ꓔꓯ ꓪꓴꓽ ꓙꓽˍ ꓥ ꓙꓳ꓿ ꓞꓳ ꓤ ꓪꓴꓽˍ ꓟ ꓟꓬꓱꓽ ꓬꓰ ꓢꓴ ꓔꓯ ꓐꓯˍ ꓥꓳ꓿ ꓠꓬꓲꓸ ꓠꓬꓲ ꓟ ꓦꓬꓼ ꓠꓬꓲ ꓗꓪ ꓥ ꓟꓲ ꓮꓽ ꓘꓶꓸ ꓙꓳˍ ꓡꓳ꓿ ꓜꓽ ꓖꓴ ꓡꓯꓸ ꓜꓽ ꓟꓶ ꓡꓯꓸ ꓐꓴ ꓔꓯ ꓪꓴꓽ ꓗꓷ ꓖꓳ ꓪꓴꓽ ꓟ ꓬꓰ ꓠꓹ ꓟ ꓪꓴꓽ ꓗꓷ꓾ ꓢꓴ ꓟꓵꓽ ꓗꓪ ꓟꓬꓱꓽ ꓬꓰ ꓢꓴ ꓬꓰ ꓠꓹ ꓟ ꓪꓴꓽ ꓗꓷ꓾ ꓕꓱ ꓡꓱ ꓬꓰ ꓢꓴ ꓞꓳ ꓤ ꓶꓻ ꓡꓯꓼ ꓬꓰ ꓢꓴ ꓕꓱ ꓡꓱ ꓙꓳˍ ꓡꓳ꓿ ꓮꓽ ꓠꓱ ꓟ ꓦꓬꓼ ꓠꓬꓲ ꓗꓪ ꓥ ꓟꓲ ꓕꓱ ꓡꓱ ꓙꓳˍ ꓡꓳ꓿ ꓕꓱ ꓡꓱ ꓬꓰ ꓢꓴ ꓔꓯ ꓪꓴ-ꓢ ꓟꓽ ꓗꓹ ꓛꓲ꓿ ꓕꓱ ꓡꓱ ꓫꓵꓽ ꓑꓶꓸ ꓓꓴ ꓪꓴ-ꓢ ꓡꓰ ꓐꓯ ꓟꓴ ꓘꓶꓽˍ ꓥꓳ ꓕꓱ ꓡꓱ ꓐꓯˍ ꓡꓳ꓿ ꓖꓳ ꓡꓱ ꓠꓬꓲ ꓛꓴꓽ ꓙꓳ ꓢꓴ ꓔꓯ ꓐꓯ ꓟꓴ ꓘꓶꓽˍ ꓟ ꓦꓬꓼ ꓠꓬꓲ ꓗꓪ ꓬꓲ ꓑ ꓫꓬꓼ ꓐꓴ ꓠꓬ ꓡꓲꓹ ꓗꓷ ꓠ ꓗꓹ ꓡꓳ꓿ ꓬꓲ ꓑ ꓫꓬꓼ ꓐꓴˍ ꓟꓲ ꓛꓴꓽ ꓙꓳ ꓢꓴ ꓐꓴ ꓔꓯ ꓔ ꓔꓬ ꓐ ꓠꓬ ꓟꓽ ꓡꓲꓹ ꓗꓷ꓿ ꓖꓳ ꓡꓱ ꓟꓲ ꓛꓴꓽ ꓙꓳ ꓢꓴ ꓐꓴ ꓔꓯ ꓧꓪꓸ ꓡꓰˍ ꓟ ꓕꓲ ꓛꓱꓽ ꓗꓪ ꓬꓲ ꓧꓳꓽ ꓧꓪꓽ ꓕꓲ ꓛꓱꓽ ꓗꓪ ꓪꓴ-ꓢ ꓕꓲ ꓛꓱꓽ ꓗꓪ ꓔꓬ ꓐ ꓠꓬ ꓐꓯ ꓟꓴ ꓘꓶꓽˍ ꓟ ꓕꓱ ꓟ ꓠꓬ ꓛꓴꓽ ꓙꓳ ꓢꓴ ꓔꓯ ꓗꓷ ꓡꓰ ꓝꓲˍ ꓥꓳ ꓐꓯˍ ꓟ ꓥ ꓡꓳ꓿ ꓖꓳ ꓡꓱ ꓠꓬꓲ ꓪꓴ-ꓢ ꓑ ꓫꓬꓼ ꓔꓯ ꓧꓹ ꓒꓬꓱ ꓙꓰˍ ꓟ ꓟꓲꓽ ꓬꓰ ꓢꓴ꓾ ꓬꓲ ꓧꓳꓽ ꓧꓪꓽ ꓔꓯ ꓔꓳꓹ ꓢꓲ ꓠꓬꓲ ꓬꓲ ꓟꓵꓽ ꓦꓴꓽˍ ꓟ ꓟꓲꓽ ꓬꓰ ꓢꓴ꓾ ꓢꓯꓼ ꓟꓬ ꓞꓳ ꓤ ꓢꓯꓼ ꓟꓬ ꓔꓯ ꓟꓶꓽ ꓬꓲ ꓝꓲˍ ꓟ ꓟꓽ ꓫꓱꓸ ꓤ ꓤ ꓟꓶꓽ ꓬꓲ ꓝꓲˍ ꓟ ꓟꓲꓽ ꓬꓰ ꓢꓴ꓾ ꓪꓴ-ꓢ ꓒꓵꓽ ꓶ ꓔꓯ ꓛꓬꓽ ꓤ ꓢꓴ꓾ ꓡ ꓞꓳ ꓪꓴꓽ ꓢꓴ꓾ ꓡ ꓞꓳ ꓔꓯ ꓐꓬ ꓡꓰ ꓝꓲˍ ꓟ ꓟꓲꓽ ꓬꓰ ꓢꓴ꓾ ꓕꓱ ꓡꓱ ꓫꓵꓽ ꓔꓯ ꓠꓬ ꓪꓴ-ꓢ ꓡꓰ ꓟꓸ ꓙꓽˍ ꓥꓳ꓾ ꓐꓯ ꓟꓴ ꓘꓶꓽˍ ꓥꓳ꓿ ꓕꓱ ꓟ ꓠꓬ ꓪꓴ-ꓢ ꓑ ꓫꓬꓼ ꓐꓴ ꓕꓱ ꓡꓱ ꓬꓰ ꓟꓽ ꓓ꓿ ꓕꓱ ꓡꓱ ꓬꓰ ꓢꓴ ꓠꓬ ꓢꓲꓽ ꓫꓬ ꓢꓴ ꓟꓽ ꓥ꓾ ꓚꓬꓴ ꓟꓶ ꓢꓴ ꓟꓽ ꓥ ꓐꓯˍ ꓟ ꓬꓲ ꓟꓸ ꓟꓲ ꓥ ꓡꓳ꓿ ꓖꓳ ꓡꓱ ꓠꓬꓲ ꓣꓳ ꓧꓪꓸ ꓛꓲ ꓠ ꓗꓹ ꓡꓳ꓿ ꓕꓱ ꓡꓱ ꓫꓵꓽ ꓔꓯ ꓣꓳ ꓠꓬ ꓚꓬꓼ ꓓꓴ ꓟꓽ ꓥ꓾ ꓔ ꓓꓴ ꓟꓽ ꓥ꓾ ꓑꓯꓹ ꓓꓴ ꓟꓽ ꓥ꓿ ꓣꓳ ꓠꓬ ꓧꓪꓸ ꓡꓰ ꓢꓴ ꓕꓲ ꓛꓱꓽ ꓗꓪ ꓬꓲ ꓧꓳꓽ ꓧꓪꓽ ꓕꓲ ꓛꓱꓽ ꓗꓪ ꓔꓬ ꓢꓲ ꓠꓬꓲ ꓬꓰ-ꓢꓴ ꓔꓯ ꓪꓽ ꓪꓴꓽ ꓘꓳ ꓠ ꓗꓹ ꓟ ꓥ ꓡꓳ꓿ ꓝꓮꓲ ꓠꓬ 3 ꓕꓱ 9 ꓝꓲꓸ ꓗꓪ ꓐꓰ 11 ꓝꓲꓸ ꓗꓪ ꓠꓬ ꓛꓴꓽ ꓙꓳ ꓢꓴ ꓔꓯ ꓐꓯ ꓟꓴ ꓘꓶꓽ ꓠꓹ ꓟ ꓘꓴ ꓜꓲꓼˍ ꓡꓳ ꓕꓱ ꓡꓱ ꓐꓯˍ ꓡꓳ꓿ ꓬꓲ ꓧꓳꓽ ꓧꓪꓽ ꓔꓯ ꓛꓴꓽ ꓙꓳ ꓢꓴ ꓐꓴ ꓔꓯ ꓐꓯ ꓟꓴ ꓘꓶꓽˍ ꓔꓯ ꓘꓴ ꓜꓲꓼ ꓡ ꓢꓲ ꓠꓬꓲ ꓐꓯ ꓟꓴ ꓘꓶꓽˍ ꓥꓳ ꓐꓯˍ ꓟ ꓥ ꓡꓳ꓿ ꓛꓴꓽ ꓙꓳ ꓢꓴ ꓐꓴ ꓠꓬ ꓬꓲ ꓧꓳꓽ ꓧꓪꓽ ꓟꓯꓼ ꓜꓴ ꓐꓰ ꓓꓶꓽ ꓡꓯꓽ ꓘꓳˍ ꓥꓳ꓿ ꓓꓶꓽ ꓡꓯꓽ ꓘꓳˍ ꓟ ꓕꓱ ꓟ ꓠꓬ ꓠꓬꓲꓽ ꓒꓳꓹ ꓗꓪ ꓙꓳ ꓐꓯ ꓓꓻˍ ꓡꓳ꓿ ꓕꓲ ꓒꓳꓹ ꓗꓪ ꓐꓯ ꓔꓯ ꓦ ꓗꓪ ꓟ ꓛꓴꓽ ꓙꓳ ꓢꓴ ꓣꓳ ꓬꓰ-ꓢꓴ ꓔꓯ ꓦ ꓡꓱ ꓢꓴ ꓐꓴ ꓔꓯ ꓛꓴꓽ ꓙꓳ ꓢꓴ꓾ ꓟꓽ ꓙꓲˍ ꓟ ꓟꓬꓱꓽ ꓬꓰ ꓢꓴ꓾ ꓥꓶˍ ꓟ ꓟꓬꓱꓽ ꓬꓰ ꓢꓴ꓾ ꓦ ꓗꓪ ꓶꓸ ꓡꓯꓽ ꓘꓳ ꓓꓶꓽ ꓡꓯꓽ ꓘꓳ ꓠꓲꓽ ꓜꓴ ꓢꓲ ꓜꓴ ꓐꓰ ꓠꓲꓽ ꓜꓴ ꓢꓲ ꓜꓴ ꓔꓯ ꓔ ꓢꓲ ꓟꓬꓱꓽ ꓬꓰ ꓔꓬ ꓢꓴ ꓐꓰ ꓔꓳꓹ ꓡꓯꓽ ꓘꓳˍ ꓟ ꓔꓯ ꓟꓲ ꓐꓯ ꓬꓰˍ ꓡꓳ꓿ ꓝꓮꓲ ꓠꓬ ꓪꓴ-ꓢ ꓦ ꓡꓱ ꓢꓴ ꓔꓯ ꓔꓳꓹ ꓢꓴ ꓐꓰ ꓪꓴ-ꓢ ꓦ ꓡꓱ ꓢꓴ ꓐꓴ ꓶꓸ ꓡꓯꓽ ꓘꓳˍ ꓟ꓾ ꓔꓳꓹ ꓡꓯꓽ ꓘꓳˍ ꓟ꓾ ꓟꓽ ꓪꓽ ꓡꓯꓽ ꓘꓳˍ ꓟ ꓕꓱ ꓟ ꓔꓯ ꓟꓲ ꓐꓯ ꓬꓰˍ ꓡꓳ꓿ ꓖꓳ ꓡꓱ ꓟꓲ ꓟꓲꓽ ꓕꓯꓽ ꓢꓲ ꓗꓪ ꓟ ꓦꓬꓼ ꓠꓬꓲ ꓔꓯ ꓖꓴ ꓢꓲ ꓐꓯˍ ꓟ ꓟꓲ ꓥ ꓡꓳ꓿ ꓪꓴ-ꓢ ꓑ ꓫꓬꓼ ꓐꓴ ꓠꓬ ꓕꓲ ꓛꓱꓽ ꓗꓪ꓾ ꓪꓴ-ꓢ ꓔꓯ ꓔꓳꓹ ꓢꓴ ꓐꓴ ꓠꓬ ꓕꓲ ꓛꓱꓽ ꓗꓪ ꓕꓱ ꓡꓱ ꓜꓲꓼ ꓢꓲ ꓠꓬꓲ ꓓꓶꓽ ꓡꓯꓽ ꓘꓳ ꓔꓳꓹ ꓡꓯꓽ ꓘꓳ ꓬꓰˍ ꓟ ꓦꓬꓼ ꓠꓬꓲˍ ꓟꓲ ꓟꓲꓽ ꓕꓯꓽ ꓢꓲ ꓗꓪ ꓙꓳˍ ꓥꓳ ꓐꓯˍ ꓟ ꓥ ꓡꓳ꓿ ꓝꓮꓲ ꓠꓬ ꓥꓶˍ ꓟ ꓐꓰ ꓟꓽ ꓙꓲˍ ꓟ ꓔꓳꓹ ꓡꓯꓽ ꓘꓳˍ ꓟ ꓔꓯˍ ꓟꓲ ꓐꓯˍ ꓡꓳ꓿ ꓠꓬꓲꓸ ꓠꓬꓲ ꓟꓲ ꓠꓯ ꓕꓱ ꓟ ꓗꓪ ꓝꓴꓲ ꓑꓶꓸ ꓓꓴ ꓔꓳꓹ ꓡꓯꓽ ꓘꓳˍ ꓟ ꓡꓳꓹ ꓬꓰˍ ꓟ ꓟꓽ ꓙꓳ꓿ ꓙꓲˍ ꓟ ꓔꓯ ꓬꓰ ꓔꓬ ꓢꓴ ꓔꓯ ꓠꓲꓹ ꓜꓳ ꓢꓴ ꓐꓯ ꓖꓴ ꓟꓽ ꓓ꓿ ꓟꓽ ꓙꓲˍ ꓟ ꓬꓰ ꓔꓬ ꓟ ꓔꓯ ꓟꓽ ꓗꓸ ꓛꓲ ꓢꓴˍ ꓟꓲ ꓐꓯ ꓖꓴ ꓟꓽ ꓓ꓿ ꓟꓽ ꓙꓲˍ ꓟ ꓐꓰ ꓙꓲˍ ꓟ ꓠꓬ ꓕꓲ ꓡꓲ ꓙꓳ ꓟꓽ ꓠ꓾ ꓪꓽ ꓡꓯꓽ ꓘꓳ ꓟꓽ ꓠ꓾ ꓔ ꓡꓯꓽ ꓘꓳ ꓟꓽ ꓠ꓿ ꓮ ꓡꓲˍ ꓟꓲ ꓕꓱ ꓡꓱ ꓛꓴꓽ ꓙꓳ ꓡꓯꓽ ꓘꓳˍ ꓥꓳ꓾ ꓔꓳꓹ ꓡꓯꓽ ꓘꓳˍ ꓥꓳ꓿ ꓕꓱ ꓟ ꓔꓯˍ ꓟꓲ ꓐꓯ ꓬꓰˍ ꓡꓳ꓿ ꓖꓳ ꓡꓱˍ ꓟꓲ ꓡꓳꓹ ꓬꓰˍ ꓟ ꓦꓬꓼ ꓠꓬꓲ ꓗꓪ ꓠꓬ ꓪꓸ ꓜꓲ ꓪꓴ-ꓢ ꓕꓲ ꓒꓳꓹ ꓗꓪ ꓙꓲ ꓫꓬ ꓢꓴ ꓐꓴ ꓕꓲ ꓒꓳꓹ꓾ ꓢꓲꓽ ꓫꓬ ꓢꓴ ꓐꓴ ꓕꓲ ꓒꓳꓹ꓾ ꓪꓴ-ꓢ ꓬꓲ ꓟꓯꓼ ꓐꓴ ꓕꓲ ꓒꓳꓹ꓿ ꓝꓮꓲ ꓠꓬ ꓢ-ꓓꓯ ꓐꓰ ꓬꓲ ꓟꓯꓼ ꓐꓴ ꓟꓽ ꓙꓲˍ ꓟ ꓬꓰ ꓢꓴ꓾ ꓥꓶˍ ꓟ ꓬꓰ ꓢꓴ꓾ ꓝꓴꓲ ꓬꓰ ꓢꓴˍ ꓟꓲ ꓕꓲ ꓒꓳꓹ꓿ ꓕꓱ ꓡꓱ ꓢꓲ ꓠꓬꓲ ꓔꓳꓹ ꓡꓯꓽ ꓘꓳˍ ꓕꓯ ꓢꓲ ꓒꓽ ꓕꓲ ꓛꓲ ꓗꓪ ꓔꓬ ꓢꓴ ꓧꓪꓸ ꓡꓰ ꓢꓲ ꓠꓬꓲ ꓛꓴꓽ ꓙꓳ ꓢꓴ ꓔꓯ ꓟꓶꓽ ꓡꓰ ꓝꓲˍ ꓥꓳ꓿ ꓕꓱ ꓡꓱ ꓐꓯˍ ꓟ ꓬꓲ ꓟꓸ ꓟꓲ ꓟꓲ ꓙꓳˍ ꓡꓳ꓿ ꓮ ꓡꓲ ꓐꓯ ꓠꓬ ꓥꓶˍ ꓟ ꓬꓰ ꓢꓴ ꓠꓬ ꓔꓱꓹˍ ꓟ ꓪꓴ-ꓢ ꓔꓯ ꓧꓪꓸ ꓡꓰ ꓟꓽ ꓐ ꓡ꓿ ꓪꓽ ꓠꓬꓲˍ ꓟ ꓕꓱ ꓟ ꓠꓬ ꓡꓳꓹ ꓬꓰˍ ꓟ ꓦꓬꓼ ꓠꓬꓲ ꓗꓪ ꓡꓳꓸ ꓓꓳ ꓡ ꓥꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓔꓯ ꓦ ꓡꓱ ꓢꓴ ꓪꓴ-ꓢ ꓤ ꓠꓱ ꓐꓴ ꓠꓬ ꓟꓽ ꓦ ꓡꓱ ꓢꓴ ꓐꓰ ꓕꓲ ꓠꓲꓹ ꓕꓲ ꓪꓽ ꓟꓽ ꓥ꓿ ꓔ ꓫꓵꓽ ꓔ ꓡꓯꓽ ꓘꓳ ꓓꓴ ꓟꓽ ꓙꓳ꓾ ꓮꓸ ꓫꓵ ꓑꓯꓹ ꓡꓯꓽ ꓘꓳ ꓓꓴ ꓟꓽ ꓙꓳ꓾ ꓞꓳ ꓙꓳ ꓚꓱꓹ ꓗꓪ ꓫꓱꓽ ꓚꓱꓹ ꓗꓪ ꓙꓲ ꓚꓱꓹ ꓗꓪ ꓬꓲ ꓪꓽ ꓐꓰ ꓕꓲ ꓠꓲꓹ ꓕꓲ ꓪꓽ ꓑꓯꓹ ꓡꓯꓽ ꓘꓳ ꓓꓴ ꓟꓽ ꓙꓳ ꓐꓯˍ ꓟ ꓕꓱ ꓟ ꓥꓳ꓿ ꓣꓳ ꓠꓬ ꓪꓴ-ꓢ ꓐꓯ ꓘꓶꓽ ꓗꓪ ꓙꓳˍ ꓟ ꓔꓯ ꓠ ꓡꓳꓸ ꓒꓵꓽ ꓚꓳ ꓢꓲ ꓛꓳ ꓙꓳ ꓠ ꓗꓹ꓿ ꓟꓽ ꓦ ꓡꓱ ꓢꓴ ꓠꓬ ꓪꓴ-ꓢ ꓠꓲꓹ ꓡꓶꓽ ꓟꓽ ꓛꓳ ꓢꓴ ꓠꓬ ꓟꓲ ꓠꓯ ꓗꓪ ꓟ ꓡꓽ ꓞꓳ ꓡꓱ ꓐꓰ ꓞꓳ ꓙꓳ ꓔꓬ ꓥꓳ꓿ ꓟꓲ ꓠꓯ ꓗꓪ ꓟ ꓞꓳ ꓙꓳ ꓚꓱꓹ ꓐꓰ ꓪꓴ-ꓢ ꓕꓳ ꓶ ꓗꓪ ꓙꓳˍ ꓟ ꓪꓴ-ꓢ ꓑ ꓫꓬꓼ ꓐꓴ ꓢꓲꓽ ꓢꓲꓽ ꓫꓬ ꓫꓬ ꓞꓳ ꓙꓳ ꓢꓴ ꓪꓴ-ꓢ ꓠꓲꓹ ꓡꓶꓽ ꓕꓲ ꓒꓳꓹ ꓠꓯꓸꓼ ꓗꓪ ꓢꓯꓸ ꓔꓬ ꓙꓳ ꓔꓬ ꓢꓴ ꓐꓴ ꓞꓳ ꓙꓳ ꓚꓱꓹ ꓠꓬ ꓕꓱ ꓡꓱ ꓕꓲ ꓡꓰ ꓚꓰꓼ ꓟꓽ ꓠ ꓔ ꓟꓽ ꓠ꓿ ꓮ ꓡꓲ ꓟꓲ ꓕꓱ ꓡꓱ ꓔꓳꓹ ꓡꓯꓽ ꓘꓳ ꓓꓴ ꓙꓳˍ ꓟ ꓔꓯ ꓟꓲ ꓣꓳ ꓕꓱ ꓡꓱ ꓡꓳꓸ ꓟꓳˍ ꓡꓳ꓿ ꓖꓳ ꓡꓱ ꓠꓬꓲ ꓡꓳꓹ ꓬꓰˍ ꓟ ꓗꓪ ꓠꓬꓲꓸ ꓠꓬꓲ ꓠꓬ ꓔꓳꓹ ꓡꓯꓽ ꓘꓳˍ ꓟꓲ ꓟꓽ ꓡꓳꓹ ꓬꓰ ꓥ ꓟꓲ ꓕꓱ ꓡꓱ ꓔꓳꓹ ꓡꓯꓽ ꓘꓳ ꓓꓴ ꓡꓯꓼ ꓫꓵ ꓙꓳ ꓔꓬ ꓟꓲ ꓬꓲ ꓟꓶꓽ ꓡꓱꓸ ꓡꓱˍ ꓡꓳꓹ ꓬꓰˍ ꓟ ꓕꓲ ꓠꓬꓲ ꓗꓪ ꓠꓬ ꓥꓶˍ ꓟ ꓔꓯ ꓙꓲˍ ꓟ ꓡꓰ ꓧꓪꓸ ꓡꓯꓽ ꓥꓳ꓿ ꓪꓴ-ꓢ ꓕꓲ ꓚꓱꓽ ꓗꓪ ꓟ ꓡ ꓞꓳ ꓡꓰ ꓙꓲ ꓫꓬꓹ ꓢꓴ ꓐꓴ ꓡꓰ ꓟꓽ ꓙꓲ ꓫꓬꓹ ꓢꓴ ꓐꓴ ꓔꓯ ꓧꓪꓸ ꓡꓯꓽ ꓥꓳ ꓐꓯˍ ꓟ ꓠꓬ ꓪꓴ-ꓢ ꓕꓳ ꓶ ꓗꓪ ꓣꓳ ꓕꓱ ꓡꓱ ꓡꓳꓸ ꓟꓳˍ ꓡꓳ꓿ ꓖꓳ ꓡꓱ ꓠꓬꓲ ꓖꓳ ꓕꓲ ꓠꓬꓲ ꓛꓲ ꓡ ꓠꓬ ꓟꓽ ꓙꓲ ꓫꓬꓹ ꓢꓴ ꓐꓴ ꓔꓯ ꓕꓲ ꓖꓼ ꓘꓴ ꓜꓲꓼ ꓢꓲ ꓠꓬꓲ ꓔꓳꓹˍ ꓥꓳ ꓐꓯ ꓟꓴ ꓘꓶꓽˍ ꓥꓳ ꓟꓶꓽ ꓬꓰ ꓝꓲˍ ꓥꓳ ꓐꓯˍ ꓟ ꓥ ꓡꓳ꓿ ꓢ ꓕꓱ 12 ꓝꓲꓸ ꓗꓪ ꓐꓰ 15 ꓝꓲꓸ ꓗꓪ ꓛꓲ ꓐꓯ ꓔ ꓟ ꓠꓬ ꓛꓴꓽ ꓙꓳ ꓢꓴ ꓔꓯ ꓓꓶꓽ ꓧꓪꓸ ꓡꓰˍ ꓥ ꓓꓴ꓿ ꓛꓴꓽ ꓙꓳ ꓢꓴ ꓔꓯ ꓓꓶꓽ ꓧꓪꓸ ꓡꓰˍ ꓟ ꓔꓯ ꓟ ꓛꓴꓽ ꓙꓳ ꓢꓴ ꓔꓯ ꓓꓶꓽ ꓧꓪꓸ ꓡꓰˍ ꓟ ꓠꓬ ꓐꓯ ꓟꓴ ꓘꓶꓽˍ ꓟ ꓗꓪ ꓐꓰ ꓥ ꓡꓳ꓿ ꓮ ꓔꓯ ꓛꓴꓽ ꓙꓳ ꓢꓴ ꓔꓯ ꓓꓶꓽ ꓧꓪꓸ ꓡꓰˍ ꓟ ꓬꓲ ꓔꓶꓸ ꓕꓱ ꓟ ꓠꓬ ꓬꓳ-ꓫꓬ-ꓩ ꓡꓳ ꓖꓳꓽ ꓗꓪ ꓥ ꓡꓳ ꓐꓰ ꓕꓱ ꓡꓱ ꓐꓯ ꓔ ꓡꓳ꓿ ꓬꓳ-ꓫꓬ-ꓩ ꓡꓳ ꓖꓳꓽ꓾ ꓬꓳ-ꓫꓬ-ꓩ ꓐꓯˍ ꓟ ꓠꓬ ꓪꓴ-ꓢ ꓡꓰ ꓐꓯ ꓟꓴ ꓘꓶꓽˍ ꓟ ꓐꓯ ꓗꓷꓳ꓿ ꓬꓳ-ꓫꓬ-ꓩ ꓡꓳ ꓖꓳꓽ ꓐꓯˍ ꓠꓬ ꓪꓴ-ꓢ ꓡꓰ ꓐꓯ ꓟꓴ ꓘꓶꓽˍ ꓟ ꓬꓲ ꓔꓶꓸ ꓖꓳ ꓟ ꓔꓯ ꓐꓯˍ ꓟ ꓥ ꓡꓳ꓿ ꓚ ꓟꓲꓽ ꓕꓳ ꓶ ꓗꓪ ꓡꓳꓸ ꓠꓬꓲ ꓠꓬꓲꓽ ꓚ ꓟꓲꓽ 20 ꓕꓱ ꓗꓪ ꓙꓳˍ ꓡꓳ꓿ ꓠꓴ ꓪꓽ ꓬꓲ ꓙꓲ ꓙꓳˍ ꓕꓯ ꓖꓳ ꓗꓪ ꓮ ꓡꓲ ꓐꓯ ꓔ ꓟ ꓔꓯ ꓵ ꓠꓬꓲ꓿ ꓠꓬꓲꓽ ꓚ ꓟꓲꓽ 20 ꓕꓱ ꓗꓪ ꓠꓬ ꓬꓳ-ꓫꓬ-ꓩ ꓪ ꓔꓲ ꓔꓯ ꓔꓳꓹ ꓢꓴ ꓛꓴꓽ ꓙꓳ ꓢꓴ ꓢ ꓜꓴ ꓪꓽ ꓡꓯꓽ ꓘꓳ ꓢꓲ ꓠꓲ ꓓꓶꓽ ꓠꓹ ꓟ ꓬꓲ ꓪꓽ ꓠꓬ ꓜꓲꓼ ꓡ ꓡꓳ꓿ ꓬꓲ ꓪꓽ ꓖꓳ ꓡꓱ ꓜꓲꓼ ꓡ ꓕꓯ ꓬꓲ ꓓꓳꓽ ꓕꓱ ꓟ ꓬꓳ-ꓫꓬ-ꓩ ꓔꓯ ꓗꓪ ꓗꓪ ꓛꓲ ꓡꓳ꓿ ꓮ ꓕꓯ ꓬꓳ-ꓫꓬ-ꓩ ꓠꓬ ꓙꓳ ꓛꓱꓽ ꓡꓳ꓿ ꓑ ꓫꓬꓼ ꓐꓴˍ ꓟꓲ ꓙꓳ ꓛꓱꓽ ꓡꓳ꓿ ꓖꓳ ꓡꓱˍ ꓟꓲ ꓪꓴ-ꓢ ꓬꓲ ꓑ ꓫꓬꓼ ꓐꓴ ꓠꓬ ꓕꓲ ꓠꓲꓹ ꓕꓲ ꓪꓽ ꓜꓲꓼ ꓡꓯꓽ ꓘꓳ ꓜꓽ ꓓꓴ ꓚꓲꓸ ꓢꓲ ꓠꓬꓲ ꓪꓴ-ꓢ ꓔꓯ ꓶꓼ ꓓꓰꓽ ꓪꓽ ꓘꓴ ꓕꓯ ꓪꓴ-ꓢ ꓡꓰ ꓟꓷꓽ ꓠꓷꓹ ꓝꓸ ꓢꓴ ꓕꓲ ꓣꓳ ꓗꓪ ꓐꓰ ꓙꓳ ꓟꓽ ꓛꓲ꓿ ꓓꓶꓽ ꓡꓯꓽ ꓘꓳˍ ꓟ ꓕꓱ ꓟ ꓠꓬ ꓥꓪ ꓔꓯ ꓟ ꓥ ꓡꓳ ꓕꓱ ꓡꓱ ꓐꓯˍ ꓡꓳ꓿ ꓫꓬꓹ ꓖꓶ ꓠꓯꓼ ꓠꓴ ꓪꓽ ꓠꓬ ꓧꓪꓸ ꓡꓯꓽ ꓟ ꓟꓳꓽ ꓥꓳ ꓕꓱ ꓡꓱ ꓐꓯˍ ꓕꓯ ꓪꓴ-ꓢ ꓐꓯ ꓘꓶꓽ ꓕꓱ ꓟ ꓑꓶꓸ ꓓꓴ ꓬꓳ-ꓫꓬ-ꓩ ꓐꓰ ꓗꓪ ꓗꓪ ꓜꓲꓼ ꓞꓹ ꓟ ꓡ ꓞꓳ ꓐꓴ ꓠꓬ ꓑ ꓫꓬꓼ ꓐꓴ ꓠꓬ ꓪꓴ-ꓢ ꓐꓯ ꓘꓶꓽ ꓔꓯ ꓠ ꓡꓳꓹ ꓒꓵꓽ ꓛꓳ ꓪꓴ-ꓢ ꓔꓯ ꓦ ꓡꓱ ꓐꓳ ꓢꓲ ꓠꓬꓲ ꓪꓴ-ꓢ ꓡꓰ ꓓꓶꓽ ꓙ ꓡ ꓟ ꓔꓯ ꓥꓳ ꓡꓳꓸ ꓢꓲ ꓠꓬꓲ ꓟꓴꓽ ꓖꓪꓽ ꓖꓪ ꓠꓬꓲ ꓗꓹ ꓛꓲ ꓠꓬꓲ ꓕꓱ ꓡꓱ ꓬꓰ ꓢꓲ ꓠꓬꓲ ꓓꓶꓽ ꓡꓯꓽ ꓘꓳ ꓖꓴ ꓗꓪ ꓙꓰ ꓗꓷꓳ꓿ ꓖꓳ ꓕꓯ ꓓꓶꓽ ꓡꓯꓽ ꓘꓳ ꓖꓴ ꓗꓪ ꓛꓲ ꓕꓯ ꓛꓴꓽ ꓙꓳ ꓢꓴ ꓐꓴ ꓖꓳ ꓕꓲ ꓜꓴꓻ ꓟ ꓠꓬ ꓫꓵꓻ ꓖꓴ ꓡꓰ ꓟ ꓔꓯ ꓡꓳꓸ ꓟꓴˍ ꓡꓳ꓿ ꓬꓲ ꓪꓽ ꓜꓽ ꓪꓴꓽ ꓡꓳ ꓪꓴꓽ ꓬꓲ ꓪꓽ ꓡꓰ ꓔꓯꓹ ꓔ ꓟ ꓶꓻ ꓜꓽ ꓶꓻ ꓟꓲ ꓠꓬ ꓫꓸ ꓖꓴ ꓟꓽ ꓓ ꓖꓳ ꓖꓴ ꓟꓽ ꓓ ꓗꓷ ꓡꓰꓳ꓿ ꓬꓲꓼ ꓡ ꓕꓯ ꓠꓬ ꓜꓽ ꓪꓴꓽ ꓡꓳ ꓪꓴꓽ ꓒꓵꓽ ꓶ ꓬꓲ ꓔ ꓟ ꓔꓯ ꓢꓲ ꓬꓲꓼ ꓡ ꓡꓳ ꓕꓱ ꓡꓱ ꓐꓯˍ ꓡꓳ꓿ ꓖꓳ ꓟ ꓠꓬ ꓬꓳ-ꓫꓬ-ꓩ ꓡꓳ ꓖꓴ ꓗꓪ ꓐꓯ ꓟꓴ ꓘꓶꓽˍ ꓟ ꓐꓯˍ ꓟ ꓕꓱ ꓟ ꓔꓯ ꓔꓯꓹ ꓔ ꓟ ꓥ ꓡꓳ꓿ ꓦꓬꓼ ꓠꓬꓲ ꓖꓳ ꓟ ꓗꓪ ꓬꓲ-ꓧꓳꓽ-ꓧꓪꓽ ꓔꓯ ꓪꓽ ꓪꓴꓽ ꓘꓳ ꓢꓲ ꓶꓼ ꓓꓰꓽˍ ꓟ ꓑꓶꓸ ꓓꓴ ꓬꓲ-ꓧꓳꓽ-ꓧꓪꓽ ꓡꓰ ꓬꓲ ꓑ ꓫꓬꓼ ꓐꓴ ꓔꓯ ꓓꓶꓽ ꓙ ꓟ ꓑꓶꓸ ꓓꓴ ꓛꓴꓽ ꓙꓳ ꓢꓴ ꓢ ꓜꓴ ꓢ ꓟꓯꓼ ꓢ ꓪ ꓔꓲ ꓪꓽ ꓡꓯꓽ ꓘꓳ ꓢꓲ ꓓꓶꓽ ꓡ ꓥ ꓟꓲ ꓪꓴ-ꓢ ꓬꓲ ꓟꓯꓼ ꓡꓰ ꓬꓲ ꓪꓽ ꓔꓯ ꓓꓶꓽ ꓧꓪ ꓡꓰ ꓢꓲ ꓠꓬꓲ ꓬꓲ ꓪꓽ ꓒꓵꓽ ꓶ ꓮꓽ ꓚꓵ ꓠꓬ ꓪꓴ-ꓢ ꓑ ꓫꓬꓼ ꓐꓴ ꓐꓱ ꓶ ꓗꓷ ꓡꓰꓳ꓿ ꓖꓳ ꓟ ꓡꓰ ꓐꓰ ꓥꓳ꓿ ꓣꓳ ꓬꓰ-ꓢꓴ ꓠꓯꓸꓼ ꓗꓪ ꓔꓬ ꓕꓯ ꓬꓰ-ꓢꓴ ꓠꓬ ꓧꓪꓸ ꓡꓰ ꓢꓴ ꓥ ꓡꓳ꓿ ꓫꓬꓹ ꓟ ꓔꓯ ꓟꓲ ꓧꓪꓸ ꓡꓰꓳ꓾ ꓢ-ꓓꓯ ꓔꓯ ꓟꓲ ꓧꓪꓸ ꓡꓰꓳ꓾ ꓛꓴꓽ ꓙꓳ ꓢꓴ ꓔꓯ ꓟꓲ ꓧꓪꓸ ꓡꓰꓳ꓿ ꓧꓪꓸ ꓡꓰ ꓟ ꓕꓯꓽ ꓢꓲ ꓧꓪꓸ ꓡꓰ ꓢꓴ ꓪ ꓔꓲ ꓕꓲ ꓣꓳ ꓡꓰ ꓧꓪꓽ ꓟ ꓠꓯꓸꓼ ꓗꓪ ꓣꓳ ꓞꓳ ꓙꓳ ꓢꓯꓸ ꓔꓬ ꓐꓷˍ ꓠꓬ ꓣꓳˍ ꓟꓲ ꓠꓬꓲꓸ ꓠꓬꓲ ꓣꓳ ꓔꓯ ꓔꓳꓹ ꓢꓴ ꓛꓴꓽ ꓙꓳ ꓢꓴ ꓕꓱ ꓟ ꓔꓯ ꓧꓪꓸ ꓡꓰˍ ꓥꓳ꓿ ꓕꓱ ꓟ ꓠꓬ ꓪꓴ-ꓢ ꓐꓯ ꓘꓶ ꓥ ꓡꓳ꓿ ꓦ ꓡꓱ ꓐꓳ ꓓꓴ ꓥ ꓡꓳ꓿ ꓖꓳ ꓡꓱ ꓠꓬꓲ ꓣꓳ ꓔꓯ ꓚꓵꓸ ꓙ ꓢꓴ ꓕꓱ ꓟ ꓠꓬ ꓬꓲ-ꓧꓳꓽ-ꓧꓪꓽ ꓪꓴ-ꓢ ꓗꓪ ꓐꓰ ꓡꓻˍ ꓟ ꓟꓲ-ꓢ-ꓬ ꓬꓰ-ꓢꓴ ꓙꓲ-ꓢꓴ ꓕꓱ ꓕꓲ ꓣꓳ ꓥ ꓡꓳ꓿ ꓬꓰ-ꓢꓴ ꓙꓲ-ꓢꓴ ꓠꓬ ꓢ ꓖꓶ ꓠꓬꓲ ꓠꓬ ꓪ ꓔꓲ ꓙꓲꓽ ꓪ ꓙꓳ ꓙꓳˍ ꓡꓰ ꓪ ꓠꓬꓲꓸ ꓠꓬꓲˍ ꓡꓰ ꓡ ꓥꓳ ꓐꓰ ꓪꓴ-ꓢ ꓐꓯ ꓘꓶꓽ ꓗꓪ ꓕꓱ ꓡꓱ ꓐꓯ ꓔ ꓠꓬꓲ ꓣꓳ ꓠꓬ ꓬꓰ-ꓢꓴ ꓠꓯꓸꓼ ꓗꓪ ꓠꓲꓹ ꓪꓴꓽ ꓓꓴ ꓙꓳˍ ꓡꓳ꓿ ꓧꓪꓸ ꓡꓰ ꓟ ꓢꓲ ꓒꓽ ꓕꓲ ꓛꓱꓽ ꓗꓪ ꓔꓬ ꓢꓲ ꓢꓲꓽ ꓢꓲꓽ ꓫꓬ ꓫꓬ ꓞꓳ ꓙꓳ ꓓꓴ ꓬꓰ ꓡꓯ꓿ ꓮ ꓡꓲ ꓐꓯ ꓠꓬ ꓣꓳ ꓕꓱ ꓡꓱ ꓟꓽ ꓞꓳ ꓙꓳ ꓔꓬ ꓐꓷˍ ꓠꓬ ꓐꓬ ꓡꓰ ꓓꓴ ꓓꓽ ꓟ ꓛꓲ ꓡ ꓥꓳ꓿ ꓬꓲ ꓧꓳꓽ ꓧꓪꓽ ꓡꓰ ꓟꓸ ꓙꓽ ꓡ ꓥꓳ꓿ 3 ꓕꓱ 13 ꓝꓲꓸ ꓗꓪ ꓠꓬ ꓕꓱ ꓡꓱ ꓐꓯ ꓔ ꓥ꓿ ꓥꓶˍ ꓟ ꓡ ꓞꓳ ꓔꓯ ꓶꓼˍ ꓥꓳ ꓓꓴ꓾ ꓜꓽ ꓶꓼˍ ꓟ ꓡꓰ ꓐꓰ ꓶꓼˍ ꓥꓳ꓿ ꓫꓪ ꓐꓰ ꓫꓵꓸ ꓢꓶꓽ ꓔꓯ ꓶꓼˍ ꓟ ꓡꓰ ꓐꓰ ꓶꓼˍ ꓥꓳ ꓕꓱ ꓡꓱ ꓐꓯˍ ꓥ ꓥ꓿ ꓥꓶˍ ꓟ ꓬꓰ-ꓢꓴ ꓮꓽ ꓙꓵ ꓔꓯ ꓜꓽ ꓶꓼˍ ꓟ ꓡꓰ ꓐꓰ ꓕꓱ ꓡꓱ ꓶꓼ ꓩꓴ ꓟ ꓬꓲ ꓝꓲꓸ ꓕꓲ ꓝꓲꓸ ꓙꓳˍ ꓥꓳ꓿ ꓟꓲ ꓠꓯ ꓗꓪ ꓥꓶˍ ꓟ ꓬꓰ ꓔꓬ ꓢꓴ ꓠꓬꓲꓸ ꓠꓬꓲ ꓠꓬ ꓮ ꓠꓬꓲ ꓥꓶˍ ꓟ ꓬꓰ ꓔꓬ ꓢꓴ ꓮ ꓠꓬꓲ ꓶꓼ ꓙꓳ ꓫꓱꓹ ꓙꓳˍ ꓟ ꓮ ꓠꓬꓲ ꓐꓳ ꓶ ꓙꓳˍ ꓟ ꓡꓰ ꓐꓰ ꓗꓹ ꓥ ꓟꓲ ꓕꓲ ꓠꓬꓲ ꓙꓳˍ ꓠꓬ ꓪꓴ-ꓢ ꓡꓰ ꓝꓲ ꓔ ꓟ ꓦꓬꓼ ꓠꓬꓲ ꓖꓳ ꓕꓲ ꓠꓬꓲ ꓗꓪ ꓬꓲ ꓪꓽ ꓔꓯ ꓶꓼ ꓩꓴˍ ꓥꓳ꓿ ꓖꓳ ꓟ ꓠꓬ ꓐꓯ ꓟꓴ ꓘꓶꓽˍ ꓟ ꓦꓬꓼ ꓠꓬꓲ ꓗꓪ ꓥ ꓡꓳ꓿ ꓟꓽ ꓛꓲ ꓡ ꓔ ꓑꓳꓸ ꓬꓲ ꓪꓽ ꓠꓬ ꓮ ꓟꓬ ꓛꓲ ꓪꓽ ꓠꓬꓲˍ ꓟ ꓡꓰ ꓐꓰ ꓡꓳꓸ ꓟꓳˍ ꓟꓲ ꓧꓪꓸ ꓡꓰ ꓟ ꓕꓯꓽ ꓢꓲ ꓧꓪꓸ ꓡꓰ ꓢꓴ ꓡꓰ ꓶꓼˍ ꓟ ꓖꓳ ꓕꓲ ꓠꓬꓲ ꓗꓪ ꓬꓲ ꓪꓽ ꓠꓬ ꓔꓳꓹ ꓞꓹ ꓟꓽ ꓘꓴ꓿ 3 ꓕꓱ 14 ꓝꓲꓸ ꓗꓪ ꓠꓬ ꓕꓱ ꓡꓱ ꓐꓯˍ ꓡꓳ꓿ ꓞꓳ ꓜꓴꓻ ꓓꓽ ꓟ ꓜꓲꓼ ꓡ ꓥꓳ ꓙꓳ꓿ ꓐꓯ ꓟꓴ ꓘꓶꓽˍ ꓟ ꓦꓬꓼ ꓠꓬꓲ ꓗꓪ ꓠꓬ ꓥꓶˍ ꓟ ꓡ ꓞꓳ ꓥ ꓔ ꓑꓳꓸ ꓔꓯ ꓕꓱ ꓡꓱ ꓘꓴ ꓜꓲꓼˍ ꓥꓳ꓿ ꓟꓴ ꓖꓶ ꓕꓴ ꓕꓳ ꓶ 20 ꓕꓱ 1 ꓝꓲꓸ ꓗꓪˍ ꓟꓲ ꓕꓱ ꓡꓱ ꓐꓯ ꓔ ꓡꓳ꓿ ꓮꓽ ꓟ ꓔꓯˍ ꓟꓲ ꓐꓯ ꓟꓴ ꓘꓶꓽˍ ꓥꓳ꓿ ꓮꓽ ꓟˍ ꓟꓲ ꓟꓽ ꓡꓲ ꓙꓰ꓿ ꓥꓶˍ ꓟ ꓡ ꓞꓳ ꓥꓶˍ ꓟ ꓬꓰ-ꓢꓴ ꓥ ꓔ ꓑꓳꓸ ꓮꓽ ꓟˍ ꓟꓲ ꓟꓽ ꓡꓲ ꓗꓷ꓿ ꓝꓮꓲ ꓠꓬ 3 ꓕꓱ 15 ꓝꓲꓸ ꓗꓪ ꓠꓬ ꓕꓱ ꓡꓱ ꓐꓯˍ ꓡꓳ꓿ ꓕꓱ ꓟ ꓠꓬ ꓬꓳ ꓶ ꓕꓳ ꓶ 3 ꓕꓱ 15 ꓝꓲꓸ ꓥ ꓡꓳ꓿ ꓟꓲꓽ ꓟꓲ ꓦ ꓐ ꓗꓴ ꓤ ꓗꓪ ꓢꓷꓸ ꓡꓰ ꓓꓴ ꓟꓳꓸ ꓖꓶ ꓡ ꓥꓳ ꓣꓳ꓿ ꓐꓯ ꓟꓴ ꓘꓶꓽˍ ꓟ ꓦꓬꓼ ꓠꓬꓲ ꓐꓬ ꓡꓰ ꓓꓴ ꓦꓬꓼ ꓠꓬꓲ ꓓꓽ ꓟ ꓖꓳ ꓟ ꓛꓲ ꓡ ꓟ ꓬꓲ ꓢꓷꓸ ꓡꓰ ꓓꓴ ꓠꓬ ꓟꓲꓽ ꓟꓲ ꓗꓪ ꓡꓳꓸ ꓟꓳˍ ꓥꓳ꓿ ꓦ ꓐ ꓗꓪ ꓡꓳꓸ ꓟꓳˍ ꓥꓳ꓿ ꓖꓳ ꓟ ꓠꓬ ꓮ ꓡꓲ ꓫꓵꓽ ꓥ ꓐꓯ ꓕꓯ ꓟꓲꓽ ꓟꓲ ꓠꓯꓸ ꓡꓰˍ ꓥꓳ꓿ ꓦ ꓐ ꓫꓵꓽ ꓑꓶꓸ ꓡꓰˍ ꓥꓳ ꓐꓯˍ ꓟ ꓖꓳ ꓟ ꓥꓳ꓿ ꓖꓳ ꓡꓱ ꓫꓵꓽ ꓦꓬꓼ ꓠꓬꓲ ꓛꓲ ꓡ ꓕꓯ ꓐꓯ ꓟꓴ ꓘꓶꓽˍ ꓟ ꓦꓬꓼ ꓠꓬꓲ ꓛꓲ ꓡꓳ ꓐꓯˍ ꓟ ꓥ ꓡꓳ꓿ ꓟ-ꓕꓲ ꓕꓳ ꓶ 8 ꓕꓱ 18 ꓝꓲꓸ꓾ 22 ꓕꓱ 13 ꓝꓲꓸ ꓗꓪˍ ꓟꓲ ꓙꓳˍ ꓡꓳ꓿ ꓐꓯ ꓟꓴ ꓘꓶꓽˍ ꓟ ꓬꓲ ꓢꓷꓸ ꓡꓰ ꓓꓴ ꓕꓱ ꓟ ꓠꓬ ꓟꓲꓽ ꓟꓲ ꓗꓪ ꓟꓳꓸ ꓖꓶˍ ꓥꓳ꓿ ꓦ ꓐ ꓗꓪ ꓟꓳꓸ ꓖꓶˍ ꓥꓳ꓿ ꓗꓴ ꓤ ꓗꓪ ꓟꓳꓸ ꓖꓶˍ ꓥꓳ꓿ ꓕꓱ ꓡꓱ ꓐꓯ ꓔ ꓡꓳ꓿ ꓖꓳ ꓡꓱ ꓠꓬꓲ ꓬꓲꓼ ꓠꓬꓲ ꓐꓴ ꓠꓬꓲꓸ ꓠꓬꓲ ꓐꓯ ꓟꓴ ꓘꓶꓽˍ ꓟ ꓦꓬꓼ ꓠꓬꓲ ꓕꓱ ꓟ ꓠꓬ ꓟꓲꓽ ꓕꓯꓽ ꓢꓲ ꓗꓪ ꓪꓴ-ꓢ ꓡꓰ ꓝꓰꓹ ꓔ ꓟ ꓥ ꓠꓬꓲ ꓛꓴꓽ ꓙꓳ ꓢꓴ ꓔꓯ ꓟꓶꓽ ꓬꓰ ꓝꓲ ꓠꓹ ꓟ꓾ ꓝꓴꓲ ꓬꓰ ꓢꓴ ꓔꓯ ꓟꓶꓽ ꓬꓰ ꓝꓲ ꓠꓹ ꓟ꓾ ꓬꓲ ꓔꓯ ꓔꓳꓹ ꓢꓴ ꓔꓯ ꓟꓶꓽ ꓬꓰ ꓝꓲ ꓠꓹ ꓟ꓾ ꓬꓲ ꓑ ꓫꓬꓼ ꓔꓯ ꓔꓳꓹ ꓢꓴ ꓔꓯ ꓟꓶꓽ ꓬꓰ ꓝꓲ ꓠꓹ ꓟ ꓦꓬꓼ ꓠꓬꓲ ꓕꓱ ꓡꓱ ꓝꓰꓹ ꓔ ꓟ ꓙꓳˍ ꓠꓬꓲ꓾ ꓝꓰꓹ ꓔ ꓟ ꓙꓳˍ ꓠꓬꓲ꓾ ꓠꓬꓲꓸ ꓠꓬꓲ ꓣꓳ ꓦꓬꓼ ꓙꓳ ꓠꓬꓲ ꓙꓳˍ ꓕꓯ ꓧꓪꓸ ꓡꓰ ꓢꓴ ꓢꓲ ꓒꓽ ꓐꓰ ꓕꓲ ꓔꓬ ꓢꓲ ꓠꓬꓲ ꓬꓲ ꓔꓯ ꓪꓽ ꓪꓴꓽ ꓘꓳ ꓡꓯ꓿ ꓬꓲ ꓠꓯꓸꓼ ꓗꓪ ꓢꓲꓽ ꓢꓲꓽ ꓫꓬ ꓫꓬ ꓞꓳ ꓙꓳ ꓢꓲ ꓢꓯꓸ ꓔꓬ ꓡꓯ꓿ ꓖꓳ ꓡꓱ ꓥ ꓠꓬ ꓣꓳ ꓠꓬ ꓧꓪꓸ ꓡꓰ ꓟ ꓕꓯꓽ ꓢꓲ ꓧꓪꓸ ꓡꓰ ꓢꓲ ꓐꓯ ꓟꓴ ꓘꓶꓽ ꓟ ꓦꓬꓼ ꓠꓬꓲ ꓓꓽ ꓟ ꓐꓬ ꓡꓰ ꓓꓴ ꓦꓬꓼ ꓠꓬꓲ ꓓꓽ ꓟ ꓖꓳ ꓟ ꓗꓪ ꓟꓲ ꓣꓳ ꓠꓬ ꓚꓬꓴ ꓟ ꓥꓳ ꓐꓯ ꓓꓴ ꓡꓰ ꓢꓯꓼ ꓖꓶ ꓠꓲꓹ ꓫꓵˍ ꓡꓳ꓿ ꓕꓱ ꓗꓪ ꓚꓬꓸ ꓡꓰ ꓥ ꓡꓳ꓿